ꓕꓲ ꓟꓵ ꓡꓰ ꓕꓲ ꓟꓵ ꓗꓪ ꓔꓬ ꓢꓴ ꓠꓲꓹ ꓠꓵˍ ꓟ ꓫꓵꓽ ꓤ ꓧꓪ ꓤ ꓐꓴ ꓮꓽ ꓙꓵ ꓢꓴ ꓧꓪ ꓧꓪ꓿ ꓮꓽ ꓟꓬꓹ ꓟꓵꓽ ꓗꓪ ꓠꓬ ꓪꓽ ꓘꓴ ꓜꓲꓼ ꓓꓴ ꓙꓵꓹ ꓬꓰ ꓗꓸ ꓟꓽ ꓘꓳꓽˍ ꓟ ꓟꓲ ꓕꓱ ꓡꓱ ꓙꓳˍ꓿ ꓖꓳ ꓡꓱ ꓡ ꓐꓯˍ ꓟꓲ ꓕꓱ ꓗꓪ ꓟꓲ ꓚꓳ ꓒꓯꓹ ꓐꓱ ꓥ ꓟꓲ ꓪꓽ ꓡꓯꓽ ꓘꓳ ꓢꓲ ꓕꓲ ꓟꓵꓽ ꓡꓰ ꓕꓲ ꓟꓵꓽ ꓗꓪ ꓶꓼ ꓓꓳ ꓫꓵꓹ ꓓꓳ ꓡꓯꓼ ꓫꓵ ꓒꓬꓱ ꓙꓰ ꓠꓹ ꓟ ꓟꓵꓽ ꓪꓴꓽ ꓗꓪ ꓐꓰ ꓪꓴ-ꓢ ꓐꓯ ꓘꓶꓽ ꓶꓼ ꓓꓳ ꓫꓵꓹ ꓓꓳ ꓕꓱ ꓡꓱ ꓚ ꓒꓬꓱ ꓔꓬ ꓟ ꓥꓳ꓿ ꓖꓳ ꓡꓱ ꓠꓬꓲ ꓦꓬꓼ ꓠꓬꓲ ꓕꓱ ꓟ ꓗꓪ ꓠꓬ ꓟꓵꓽ ꓪꓴꓽ ꓗꓪ ꓡꓰ ꓪꓴ-ꓢ ꓐꓯ ꓘꓶꓽ ꓡꓰ ꓐꓲ ꓓꓻ ꓫꓬꓹ ꓐꓷ ꓐꓯˍ ꓟ ꓮꓽ ꓘꓶꓸ ꓗꓹ ꓛꓲ ꓠꓲꓹ ꓘꓪ ꓫꓵ ꓓꓴ ꓙꓳ ꓥ꓿ ꓖꓳ ꓡꓱ ꓠꓬꓲ ꓟꓲ ꓟꓶꓽ ꓘꓶꓽ ꓝꓲꓸ ꓗꓪ ꓣꓳ ꓕꓲ ꓡꓰ ꓐꓰ ꓙꓻ ꓡꓯꓽ ꓘꓳ ꓠꓲꓹ ꓫꓵˍ ꓟ ꓠꓬ ꓬꓰ-ꓢꓴ ꓠꓬ ꓣꓳ ꓞꓳ ꓙꓳ ꓚꓱꓹ ꓔꓯ ꓫꓬꓹ ꓔꓱꓹ ꓙ ꓢꓴ ꓥꓳ ꓐꓯˍ ꓟ ꓖꓳ ꓕꓲ ꓘꓶꓽ ꓗꓪ ꓐꓰ ꓙꓻ ꓡꓯꓽ ꓘꓳ ꓠꓲꓹ ꓫꓵˍ꓿ ꓢꓲ ꓒꓽ ꓬꓰ-ꓢꓴ ꓙꓲ-ꓢꓴ ꓟꓲ ꓠꓯ ꓗꓪ ꓔꓬ ꓕꓯ ꓞꓳ ꓐꓳ ꓐꓴ ꓥ ꓟꓲ ꓬꓲ ꓔꓯ ꓙꓻ ꓡꓯꓽ ꓘꓳ ꓡ꓿ ꓞꓳ ꓫꓸ ꓥ ꓟꓲ ꓢꓲ ꓒꓽ ꓬꓰ-ꓢꓴ ꓔꓯ ꓙꓻ ꓡꓯꓽ ꓘꓳ ꓡ꓿ ꓝꓲꓸ ꓫꓬ ꓢꓴ ꓥ ꓟꓲ ꓢꓲ ꓒꓽ ꓬꓰ-ꓢꓴ ꓔꓯ ꓙꓻ ꓡꓯꓽ ꓘꓳ ꓡ꓿ ꓟꓶꓽ ꓛꓵꓽ ꓟ ꓐꓴ ꓠꓻ ꓢꓴ ꓠꓲꓽ ꓓꓵꓽ ꓞꓹ ꓢꓴ ꓡꓯꓼ ꓒꓯꓹ ꓝꓸ ꓠꓹ ꓟ ꓗꓪ ꓖꓳ ꓡꓱ ꓫꓵꓽ ꓚꓱꓹ ꓗꓪ ꓥ ꓟꓲ ꓕꓱ ꓡꓱ ꓙꓻ ꓡꓯꓽ ꓘꓳ ꓢꓲ ꓢꓲ ꓒꓽ ꓬꓰ-ꓢꓴ ꓕꓱ ꓡꓱ ꓬꓰ ꓙ ꓗꓷ ꓟ ꓔꓯ ꓡꓳꓸ ꓠꓬꓲ ꓕꓯ ꓢꓲ ꓫꓬꓹ ꓕꓳ ꓶ ꓗꓪ ꓢꓲ ꓒꓽ ꓬꓰ-ꓢꓴ ꓓꓵꓽ ꓙꓽ ꓟꓶ ꓓꓴ ꓬꓰˍ ꓟ ꓠꓬ 34 ꓧꓪꓹ ꓶꓼ ꓓꓳ ꓫꓵꓹ ꓓꓳ ꓡꓲ ꓑꓶ ꓗꓪ ꓕꓱ ꓡꓱ ꓐꓳ ꓔ ꓟ ꓥꓳ꓿ ꓢꓲ ꓒꓽ ꓬꓰ-ꓢꓴ ꓟꓲ ꓠꓯ ꓗꓪ ꓔꓬ ꓕꓯ ꓢꓲ ꓒꓽ ꓬꓰ-ꓢꓴ ꓔꓯ ꓜꓲꓻ ꓡ ꓢꓴ ꓢꓲ ꓒꓽ ꓬꓰ-ꓢꓴ ꓔꓯ ꓙꓻ ꓡꓯꓽ ꓘꓳ ꓡ ꓢꓴ ꓠꓬ ꓬꓲ ꓖꓳꓽ ꓕꓲ ꓣꓳ ꓡꓰ ꓟꓽ ꓬꓲꓼ ꓙꓬ ꓠꓲꓹ ꓟ ꓗꓪ ꓗꓹ ꓛꓲ ꓛꓲꓽ ꓥꓳ ꓡꓳꓸ ꓓꓴ ꓙꓳ ꓙꓳˍ ꓐꓰ ꓬꓲ ꓪꓽ ꓚꓲ ꓛꓬ ꓦꓲ ꓬꓲ ꓪꓽ ꓚꓲ ꓛꓬ ꓟꓵꓽ ꓗꓪ ꓕꓱ ꓡꓱ ꓬꓲꓼ ꓙꓬ ꓟ ꓔꓯ ꓡꓳꓸ ꓟꓳ ꓓꓻˍ ꓡꓳ ꓥ꓿ ꓖꓳ ꓡꓱ ꓠꓬꓲ ꓢꓲ ꓒꓽ ꓬꓰ-ꓢꓴ ꓔꓯ ꓕꓲ ꓡ ꓢꓴ ꓠꓬ ꓮ ꓡꓲ ꓥ ꓟꓲ ꓬꓲ ꓙꓲ ꓖꓴ ꓕꓲ ꓫꓵꓽ ꓕꓱ ꓡꓱ ꓟꓶ ꓠꓹ ꓟ ꓐꓱ ꓕꓱ ꓡꓱ ꓐꓰ ꓘꓳ ꓣꓴ ꓟꓶˍ ꓟ ꓑꓶꓸ ꓓꓴ ꓮꓽ ꓘꓶꓸ ꓠꓲꓹ ꓘꓪ ꓫꓵ ꓓꓴ ꓙꓳˍ ꓥꓳ꓿ ꓢꓲ ꓒꓽ ꓬꓰ-ꓢꓴ ꓙꓲ-ꓢꓴ ꓠꓬ ꓮꓽ ꓟ ꓔꓯ ꓮꓽ ꓟꓲ ꓛꓳꓽ ꓒꓯꓹ ꓬꓰ ꓠꓲꓹ ꓫꓵˍ ꓠꓬꓲꓸ ꓟꓲ ꓣꓳ ꓕꓲ ꓧꓪꓹ ꓧꓪ ꓛꓳꓽ ꓒꓯꓹ ꓬꓰ ꓪ ꓢꓴ ꓗꓳ ꓡꓳ ꓗꓪ ꓡꓳꓸ ꓠꓬꓲ ꓕꓯ ꓕꓲ ꓧꓪꓹ ꓧꓪ ꓟꓳꓻ ꓓꓳ ꓕꓲ ꓪꓽ ꓜꓲꓽ ꓢꓲ ꓟꓶ ꓫꓵ ꓫꓵ ꓕꓱ ꓡꓱ ꓕꓱ ꓡꓱ ꓫꓸ ꓕꓱ ꓪꓴꓽ ꓢꓲ ꓛꓳꓽ ꓒꓯꓹ ꓒꓬꓱꓼ ꓡꓳ ꓫꓵꓽ ꓖꓶ ꓙꓳ ꓚꓰꓼ ꓐꓷˍ꓿ ꓕꓲ ꓗꓹ ꓡꓯꓽ ꓧꓪ ꓠꓬ ꓐꓬꓱ ꓦꓲ ꓜꓶꓽ ꓗꓹ ꓙꓰ ꓢꓲ ꓠꓲ ꓣꓳ ꓒ ꓕꓲ ꓔꓬ ꓢꓴ ꓟ ꓔꓯ ꓠꓴ ꓮ ꓡꓲ ꓗꓪ ꓔꓬ ꓢꓴ ꓥ ꓐꓰ ꓕꓱ ꓡꓱ ꓢꓲ ꓠꓲ ꓛꓳꓽ ꓒꓯꓹ ꓚꓵ ꓒꓬꓱꓼ ꓡꓳ ꓟ ꓡꓰ ꓕꓱ ꓡꓱ ꓙꓳ ꓚꓰꓼ ꓐꓷˍ ꓥ꓿ ꓕꓲ ꓗꓹ ꓕꓲ ꓧꓪꓹ ꓠꓬ ꓕꓲ ꓫꓵꓽ ꓫꓵꓽ ꓑꓮꓲ ꓤ ꓗꓪ ꓕꓱ ꓡꓱ ꓜꓲꓻ ꓡꓯꓽ ꓘꓳ ꓢꓲ ꓠꓲ ꓕꓱ ꓡꓱ ꓛꓳꓽ ꓒꓯꓹ ꓢꓷꓸ ꓡꓯꓽ ꓘꓳˍ ꓟ ꓕꓱ ꓡꓱ ꓫꓵꓽ ꓥ ꓟꓲ ꓙꓳ ꓗꓴ ꓥ ꓥ꓿ ꓕꓱ ꓕꓲ ꓧꓪꓹ ꓢꓲ ꓒꓽ ꓬꓰ-ꓢꓴ ꓙꓲ-ꓢꓴ ꓠꓬ ꓠꓱꓸ ꓐꓯꓼ ꓢꓴ ꓔꓯ ꓟꓽ ꓫꓱꓸ ꓫꓵꓽ ꓡ ꓞꓳ ꓕꓲ ꓣꓳ ꓔꓯ ꓔꓳꓹ ꓜꓳꓽˍ ꓐꓷ꓿ ꓮ ꓡꓲ ꓡꓰ ꓙꓻ ꓡꓯꓽ ꓘꓳˍ꓿ ꓬꓳ-ꓦ ꓕꓳ ꓡꓲ ꓕꓱ ꓗꓪ ꓡꓳꓸ ꓠꓬꓲ ꓡꓯ꓿ ꓬꓳ-ꓦ ꓕꓳ 4 ꓕꓱ 16 ꓝꓲꓸ ꓗꓪ ꓐꓰ 18 ꓝꓲꓸ ꓗꓪ ꓕꓱ ꓡꓱ ꓐꓳ ꓔ꓿ ꓬꓰ-ꓢꓴ ꓡꓰ ꓬꓲ ꓔꓯ ꓙꓰ ꓠꓴ ꓤ ꓖꓴ ꓔꓯ ꓕꓱ ꓗꓪ ꓘꓴ ꓔꓯꓹ ꓡꓯ ꓐꓯ ꓖꓶˍ ꓡꓳ꓿ ꓤ ꓟꓶ ꓤ ꓡꓰ ꓒꓳꓹ ꓖꓶ ꓢꓲ ꓥꓪ ꓤ ꓖꓴ ꓟꓽ ꓙꓳ ꓐꓯˍ ꓕꓯ ꓬꓰ-ꓢꓴ ꓡꓰ ꓥꓪ ꓤ ꓖꓴ ꓟꓽ ꓙꓳ ꓐꓰ ꓠꓴ ꓐꓯˍ ꓟ ꓠꓬ ꓐꓯ ꓬꓯꓼˍ ꓡꓳ꓿ 18 ꓝꓲꓸ ꓮ ꓡꓲꓳ ꓐꓯ ꓠꓬ ꓠꓴ ꓤ ꓖꓴ ꓥꓪꓽ ꓣꓳ ꓙꓳ ꓠꓬꓲˍ ꓟꓲ ꓮ ꓟꓶ ꓠꓴ ꓐꓰ ꓔꓬ ꓟ ꓠꓽ ꓠꓴ ꓤ ꓖꓴ ꓟꓽ ꓥ꓿ ꓕꓱ ꓟ ꓠꓽ ꓠꓴ ꓐꓯ ꓬꓯꓼ ꓗꓷꓳ ꓐꓯ ꓖꓶˍ ꓡꓳ꓿ ꓝꓮꓲ ꓥ ꓟꓲ ꓬꓳ-ꓦ ꓕꓳ 4 ꓕꓱ 39 ꓝꓲꓸ ꓗꓪ ꓐꓰ 42 ꓝꓲꓸ ꓗꓪ ꓕꓱ ꓡꓱ ꓐꓯˍ꓿ ꓤ ꓟꓶ ꓤ ꓡꓰ ꓥꓪ ꓬꓰ ꓗꓷ ꓟ ꓮꓽ ꓙꓵ ꓡꓱꓸꓼ ꓬꓲ ꓡꓰ ꓐꓯ ꓖꓶ ꓡꓳ ꓐꓰ ꓢꓷꓸ ꓙ ꓟꓶ ꓙ ꓟ ꓗꓪ ꓐꓰ ꓖꓳ ꓕꓲ ꓡꓳ ꓒꓱ ꓗꓪ ꓟ ꓢ-ꓟ-ꓡꓲ ꓡ ꓞꓳ ꓮꓽ ꓟꓬꓹ ꓠꓬ ꓬꓰ-ꓢꓴ ꓔꓯ ꓙꓵꓽˍ ꓡꓳ꓿ ꓢ-ꓟ-ꓡꓲ ꓡ ꓞꓳ ꓬꓲ ꓔꓯ ꓛꓲ ꓡ ꓕꓯ ꓬꓲ ꓪꓽ ꓐꓰ ꓔꓬ ꓠꓹ ꓟ ꓬꓰ-ꓢꓴ ꓔꓯ ꓓꓰꓽˍ ꓠꓬꓲ ꓬꓲ ꓠꓬ ꓖꓳ ꓗꓪ ꓠꓬꓲꓽ ꓠꓬꓲ ꓔꓬ ꓡꓳ꓿ ꓝꓮꓲ ꓠꓬ ꓬꓲ ꓐꓯ ꓘꓶꓽ ꓗꓪ ꓐꓰ ꓠꓱꓸ ꓐꓯꓼ ꓮꓽ ꓟꓬꓹ ꓣꓳˍ ꓥ ꓟꓲ ꓙꓲˍ ꓢꓰꓽ ꓡꓳ꓿ ꓬꓲ ꓪꓽ ꓠꓬ ꓤ ꓟꓶ ꓤ ꓔꓯ ꓮ ꓟꓶ ꓥꓪ ꓠꓴꓽ ꓙꓲˍ ꓟ ꓠꓬ ꓠꓴ ꓐꓯˍ ꓟ ꓗꓪ ꓐꓰ ꓠꓽ ꓟꓽ ꓥ꓿ ꓥꓪ ꓠꓴꓽ ꓚꓲꓸ ꓛꓬ ꓑ ꓙꓽ ꓢꓲ ꓕꓱ ꓟ ꓠꓬ ꓚꓵ ꓚꓵ ꓟꓲ ꓠꓯ ꓡ ꓞꓳ ꓔꓯ ꓚꓬꓴ ꓢꓴ ꓢꓲ ꓒꓽ ꓥ ꓟ ꓥꓪ ꓠꓴꓽ ꓢꓷꓸ ꓡꓰˍ ꓠꓬꓲ ꓙꓲˍ ꓟ ꓥꓳ ꓐꓯˍ ꓡꓳ꓿ ꓖꓳ ꓡꓱ ꓠꓬꓲ ꓟꓸ ꓟꓲ ꓕꓱ ꓟ ꓗꓪ ꓡꓳꓸ ꓠꓬꓲ ꓕꓯ ꓢꓲ ꓒꓽ ꓬꓰ-ꓢꓴ ꓔꓳꓹ ꓜꓳꓽˍ ꓟ ꓠꓯꓸ ꓗꓪ ꓮ ꓟꓬ ꓟꓽ ꓞꓲ ꓟꓽ ꓫꓱˍ ꓟ ꓠ ꓠꓬꓲ ꓘꓶꓽ ꓥ ꓟꓲ ꓮ ꓟꓬ ꓟꓽ ꓞꓲ ꓟꓬꓽ ꓟ ꓕꓱ ꓡꓱ ꓔꓳꓹ ꓫꓵꓽ ꓕꓲ ꓣꓳ ꓔꓯ ꓔꓳꓹ ꓜꓳꓽˍ ꓟ ꓠꓬ ꓢ-ꓟ-ꓡꓲ ꓤ ꓟꓶ ꓤ ꓥ ꓕꓱ ꓡꓱ ꓐꓯˍ ꓥ꓿ ꓖꓳ ꓕꓯ ꓠꓬ ꓢꓲ ꓒꓽ ꓬꓰ-ꓢꓴ ꓠꓬ ꓬ-ꓗꓴ ꓬꓰ ꓓꓴ ꓒ ꓕꓲ ꓗꓪ ꓪꓴꓽ ꓧꓶ ꓠꓽ ꓔꓬ ꓕꓯ ꓬꓲ ꓛꓳꓽ ꓒꓯꓹ ꓐꓴ ꓠꓬ ꓜꓻ ꓪꓴ ꓬꓰꓳ꓿ ꓖꓳ ꓕꓯ ꓠꓬ ꓟꓳꓼ ꓡꓳ ꓞꓻ ꓠꓲꓹ ꓪꓴꓸ ꓓꓵ ꓙꓲꓹ ꓖꓱ ꓡ ꓟ ꓗꓪ ꓤ ꓟꓶ ꓤ ꓟ ꓕꓲ ꓣꓳ ꓟ ꓠꓱꓸ ꓐꓲ ꓟ ꓔꓯꓹ ꓢꓲ ꓑꓲ ꓡꓳ ꓙꓰ ꓕꓰ꓿ ꓗꓷ ꓡꓯ ꓢꓲ ꓒꓽ ꓬꓰ-ꓢꓴ ꓮ ꓡꓲ ꓐꓯˍ꓾ ꓰ ꓥꓪ ꓔꓯ ꓬꓲꓻ ꓙꓬ ꓖꓶ ꓓꓳ ꓡꓯ ꓐꓯꓳ꓿ ꓚꓵ ꓚꓵ ꓐꓯ ꓠꓬ ꓮꓽ ꓠꓱ ꓗꓪ ꓟ ꓡ ꓞꓳ ꓐꓴ ꓠꓬ ꓬꓲꓻ ꓙꓬ ꓚꓵꓹ ꓟ ꓠꓽ ꓟꓳꓼ ꓡꓳ ꓠꓽ ꓟꓽ ꓚꓵꓹ ꓡ ꓐꓷˍ ꓡꓯ꓿ ꓟꓶꓼ ꓘꓶꓽ ꓝꓲꓸ ꓗꓪ ꓥ ꓮꓽ ꓟ ꓡꓰ ꓟꓲꓽ ꓬꓰ ꓖꓴ ꓕꓯ ꓥ ꓠꓬ ꓮꓸ ꓠꓬꓲ ꓬꓲ ꓮꓸ ꓙꓬ ꓖꓶ ꓓꓳ ꓕꓯ ꓐꓯ ꓟꓶꓼ ꓘꓶꓽ ꓗꓪ ꓮꓸ ꓙꓬ ꓚꓵꓹ ꓟ ꓬꓲ ꓡꓰ ꓙꓳˍ ꓐꓷˍ꓿ ꓮꓽ ꓠꓱ ꓬꓲ ꓚꓰ ꓪꓴꓸ ꓕꓳ ꓶ 24 ꓕꓱ 11 ꓝꓲꓸ 15 ꓝꓲꓸ 17 ꓝꓲꓸ ꓗꓪ ꓠꓬ ꓜꓽ ꓐꓱ ꓘꓹ ꓐꓴ ꓥ ꓟꓲ ꓟꓶꓼ ꓘꓶꓽ ꓝꓲꓸ ꓗꓪ ꓢꓲ ꓠꓲ ꓮꓸ ꓙꓬ ꓓꓻ ꓐꓰ ꓡꓻ ꓡꓳ ꓐꓯˍ꓿ ꓖꓳ ꓕꓯ ꓮ-ꓐ-ꓡ-ꓦ ꓬꓲ ꓚꓳ ꓑꓸ ꓠꓬ ꓕꓱ ꓡꓱ ꓪꓽ ꓘꓴ ꓕꓱ ꓡꓱ ꓪꓽ ꓘꓴ ꓕꓯ ꓪꓽ ꓬꓲ ꓪꓽ ꓬꓲ ꓟꓶꓽ ꓗꓪ ꓠꓬ ꓜꓽ ꓐꓱ ꓘꓹ ꓠꓬ ꓬꓰ-ꓢ ꓤ ꓟꓶ ꓒꓬꓱꓼ ꓡ ꓐꓷ꓿ ꓖꓳ ꓡꓱ ꓠꓬꓲ ꓬꓲꓻ ꓙꓬ ꓘꓴ ꓗꓪ ꓟꓸ ꓟꓲ ꓥ ꓟꓬꓽ ꓟꓬꓽ ꓢꓴ ꓣꓱꓽ ꓓꓴ ꓙꓳˍ ꓥ꓿ ꓖꓳ ꓡꓱ ꓟꓲ ꓕꓲ ꓗꓪ ꓣꓳ ꓠꓴ ꓟꓳꓽ ꓟ ꓫꓵꓽ ꓥ꓿ ꓢꓲ ꓒꓽ ꓬꓰ-ꓢꓴ ꓡꓰ ꓬꓲꓻ ꓙꓬ ꓖꓶ ꓡꓯ ꓐꓰ ꓓꓰꓺ ꓖꓶ ꓔ꓿ ꓤ ꓟꓶ ꓤ ꓕꓱ ꓟ ꓖꓶ ꓮ ꓡꓳ ꓬꓲ ꓟꓷꓽ ꓠꓷꓹ ꓟꓬꓽ ꓟ ꓕꓱ ꓡꓱ ꓥꓳ ꓠꓲꓹ ꓞ ꓟꓽ ꓖꓶ ꓮ ꓡꓲ ꓐꓯ꓿ ꓬꓲ ꓠꓬ ꓡꓲꓽ ꓒꓲꓼ ꓐꓰ ꓞꓳ ꓫꓵꓽ ꓔꓯ ꓕꓱ ꓓꓰꓽ ꓐꓷ ꓕꓲ ꓬꓲ ꓠꓬ ꓡꓰ ꓐꓯ꓾ ꓠꓴ ꓪꓽ ꓠꓽ ꓬꓴ-ꓔ ꓡ ꓞꓳ ꓥ ꓡꓯ꓾ ꓥꓪ ꓠꓽ ꓢ-ꓟ-ꓡꓲ ꓡ ꓞꓳ ꓥ ꓡꓯ ꓐꓯ꓿ ꓠꓶꓽ ꓡꓰ ꓟꓽ ꓐꓯˍ ꓟ ꓮꓸ ꓙꓬ ꓖꓶ ꓫꓬꓼ ꓟꓬ ꓕꓽ ꓘꓳ ꓗꓹ ꓥꓳ꓿ ꓮꓽ ꓠꓱ ꓬꓴ-ꓔ ꓡ ꓞꓳ ꓐꓰ ꓢ-ꓟ-ꓡꓲ ꓡ ꓞꓳ ꓗꓪ ꓙꓰˍ ꓟ ꓠꓬ ꓢ-ꓟ-ꓡꓲ ꓡ ꓞꓳ BC 722 ꓬꓹ-ꓫꓲ ꓡꓰ ꓡꓳꓽ ꓔꓯꓹ ꓙꓰ ꓗꓸ ꓠꓲꓹ ꓠꓬ ꓞꓳ ꓚꓬꓼ ꓖꓶ ꓟꓬꓹ ꓚꓬꓼ ꓡ ꓟ ꓑꓶꓸ ꓓꓴ ꓢ-ꓟ-ꓡꓲ ꓡ ꓞꓳ ꓠꓬ ꓞꓳ ꓚꓬꓼ ꓗ ꓐꓲˍ ꓕꓱ ꓡꓱ ꓒꓬꓱꓼ ꓡ ꓫꓵꓽ ꓥ ꓐꓷˍ ꓥ꓿ ꓕꓱ ꓡꓱ ꓡꓳꓸ ꓟꓳ ꓓ꓿ ꓖꓳ ꓟ ꓑꓶꓸ ꓓꓴ ꓤ ꓟꓶ ꓤ ꓕꓱ ꓕꓲ ꓣꓳ ꓟ ꓠꓬ ꓬꓲꓻ ꓙꓬ ꓖꓶ ꓓꓴ ꓟꓽ ꓬꓲ ꓢꓴ ꓞꓹ ꓠꓲ ꓫꓵꓽ ꓟ ꓗꓪ ꓠꓴ ꓪꓽ ꓮ ꓬꓴ-ꓔ ꓡ ꓞꓳ ꓡꓰ꓾ ꓥꓪ ꓠꓴ ꓮ ꓦꓲ-ꓡꓲ ꓡ ꓞꓳ ꓡꓰ꓾ ꓥꓪ ꓠꓴ ꓮ ꓢ-ꓟ-ꓡꓲ ꓡ ꓞꓳ ꓡꓰ ꓕꓲ ꓐꓯ ꓔꓬ꓿ ꓕꓲ ꓖ ꓕꓲ ꓧꓪꓹ ꓠꓬꓲ ꓟꓽ ꓥ꓿ ꓡꓲꓽ ꓒꓲꓼ ꓟ ꓞꓳ ꓫꓵꓽ ꓟ ꓔꓯ ꓣꓳ ꓪꓴꓽ ꓓꓽ ꓠꓯ ꓙꓻ ꓡꓯꓽ ꓘꓳ ꓚꓱꓹ ꓟ ꓗꓷ ꓬꓲ ꓫꓸ ꓡ ꓐꓷ ꓥ꓿ ꓥꓪ ꓠꓴ ꓮ ꓡꓲ ꓢꓴˍ ꓡꓯ꓾ ꓠꓴ ꓪꓽ ꓠꓽ ꓗꓪꓹ ꓜꓴˍ ꓡꓯ ꓟꓽ ꓥ꓿ ꓥꓪ ꓠꓴ ꓮ ꓡꓲ ꓢꓴˍ ꓡꓯ꓾ ꓠꓴ ꓪꓽ ꓮ ꓧꓶꓽ ꓒ ꓡꓯ꓿ ꓕꓲ ꓧꓪꓹ ꓧꓪꓹ ꓠꓬꓲ ꓞꓳ ꓫꓵꓽ ꓟ ꓔꓯ ꓣꓳ ꓣꓴ ꓕꓯ ꓠꓬ ꓤ ꓥꓪ ꓠꓴ ꓡꓲ ꓢꓴ꓾ ꓥꓪ ꓠꓴ ꓡ ꓑꓶ ꓙꓬ ꓧꓶꓹ ꓧꓶꓹ ꓫꓵꓽ ꓪꓴꓸ ꓓꓵ ꓗꓪ ꓪꓴꓸ ꓕꓶꓻ ꓕꓶꓻ ꓫꓵꓽ ꓐꓯ ꓗꓹ ꓠꓬꓲ ꓐꓯ ꓞꓳ ꓫꓵꓽ ꓔꓯ ꓙꓻ ꓡꓯꓽ ꓘꓳ ꓠꓹ ꓟ ꓬꓲ ꓫꓸ ꓡ ꓫꓵꓽ ꓐꓷ꓿ ꓖꓳ ꓡꓱ ꓠꓬꓲ ꓣꓳ ꓥ ꓟꓲ ꓡꓲꓽ ꓒꓲꓼ ꓔꓯ ꓣꓳ ꓟꓬꓽ ꓡꓰ ꓠꓬ ꓞꓳ ꓫꓵꓽ ꓔꓯ ꓠꓬꓲ ꓟꓽ ꓟꓵˍ ꓟ ꓞꓳ ꓫꓵꓽ ꓔꓯ ꓐꓯ ꓠꓬꓲꓸ ꓡꓯꓽ ꓘꓳˍ ꓟ ꓟꓲ ꓓꓳ ꓡ ꓗꓴˍ ꓥ ꓥ꓿ ꓖꓳ ꓡꓱ ꓠꓬꓲ ꓡꓲꓽ ꓒꓲꓼ ꓞꓳ ꓫꓵꓽ ꓔꓯ ꓣꓳ ꓪꓴꓽˍ ꓟ ꓠꓬ ꓬꓰ ꓓꓴ ꓟꓽ ꓥ꓿ ꓮꓸ ꓫꓵ ꓐꓴ ꓓꓴ ꓡꓲꓽ ꓒꓲꓼ ꓞꓳ ꓫꓵꓽ ꓔꓯ ꓟꓬꓽ ꓡ ꓠꓬ ꓐꓱ ꓕꓴꓽ ꓡ ꓐꓷ ꓥ꓿ ꓙꓻ ꓡꓯꓽ ꓘꓳ ꓚꓱꓹ ꓟꓽ ꓙꓳ ꓡ ꓐꓱ ꓕꓴꓽ ꓡ ꓐꓷ ꓕꓱ ꓡꓱ ꓗꓹ ꓐꓷ ꓥ ꓥ꓿ ꓖꓳ ꓡꓱ ꓥ ꓟꓲ ꓢꓲ ꓒꓽ ꓬꓰ-ꓢꓴ ꓡꓯꓼ ꓡꓰ ꓐꓯˍ ꓕꓲ ꓧꓪꓹ ꓙꓰ ꓕꓯ ꓟ-ꓕꓲ-ꓕꓳ 12 ꓕꓱ 46 ꓐꓰ 50 ꓝꓲꓸ ꓗꓪ ꓡꓳꓸ ꓠꓬꓲ ꓕꓯ ꓢꓲ ꓒꓽ ꓬꓰ-ꓢꓴ ꓔꓯ ꓐꓯ ꓡ ꓐꓷ꓿ ꓟꓸ ꓒꓽꓳ꓾ ꓠꓴ ꓟꓹ ꓟ ꓐꓴ ꓠꓴ ꓠꓬꓲ ꓤ ꓐꓴ ꓠꓬ ꓠꓴ ꓔꓯ ꓧꓪ ꓡ ꓔꓬ ꓡꓯ ꓐꓯ꓿ ꓮ ꓐꓯ ꓕꓯꓽ ꓢꓲ ꓟ ꓥꓪ ꓟꓸ ꓟꓲ ꓚ ꓕꓲ ꓑꓹ ꓠꓽ ꓢꓲ ꓠꓲ ꓐꓯ ꓟꓽ ꓐꓯ꓿ ꓬꓲ ꓠꓬ ꓞꓳ ꓜꓴꓻ ꓞꓳ ꓟꓯꓹ ꓔꓱꓹ ꓠꓬꓲ ꓢꓲ ꓠꓲ ꓮ ꓡꓯ ꓥꓪ ꓫꓵꓽ ꓥꓪ ꓧꓪ ꓥꓪ ꓐꓹ ꓐ ꓠꓲꓹ ꓡꓶꓽ ꓛꓳ ꓢꓴ ꓠꓬ ꓥꓪ ꓫꓵꓽ ꓥꓪ ꓧꓪ ꓥꓪ ꓬꓲꓼ ꓥꓪ ꓠꓬꓲ ꓐꓴ ꓥꓳ ꓕꓱ ꓡꓱ ꓐꓯ ꓖꓶ꓿ ꓖꓳ ꓡꓱ ꓠꓬꓲ ꓬꓲꓼ ꓤ ꓠꓬꓲ ꓤ ꓒꓬꓱꓼ ꓡ ꓟ ꓠꓬ ꓬꓰ-ꓢꓴ ꓙꓲ-ꓢꓴ ꓔꓯ ꓙꓲˍ ꓟ ꓑꓶꓸ ꓓꓴ ꓥꓳ꓿ ꓖꓳ ꓟ ꓑꓶꓸ ꓓꓴ ꓒꓳ-ꓡꓳ ꓥ ꓟꓲ ꓕꓱ ꓟ ꓔꓯ ꓟꓳꓸ ꓐꓯ ꓔꓬ ꓐꓷ ꓥ꓿ ꓗꓳ-ꓡꓳ-ꓫꓲ ꓕꓳ ꓶ 3 ꓕꓱ 11 ꓝꓲꓸ ꓗꓪ ꓠꓬ ꓦꓲ-ꓡꓲ-ꓡ ꓞꓳˍ ꓟꓲ ꓬꓳ-ꓔ-ꓡ ꓞꓳˍ ꓟꓲ ꓶꓻ ꓔ ꓢꓴ ꓟꓽ ꓶꓻ ꓔ ꓢꓴ ꓐꓶꓽ ꓒ ꓞꓳ ꓗꓴꓸ ꓚꓳ ꓑꓸ ꓚꓳ ꓟ ꓮꓽ ꓚꓵ ꓠꓬ ꓟꓶ ꓠꓬ ꓐꓱ ꓓꓴ ꓟꓽ ꓙꓳ ꓐꓯˍ꓿ ꓖꓳ ꓡꓱ ꓟꓲ ꓬꓰ-ꓢꓴ ꓙꓲ-ꓢꓴ ꓔꓯ ꓟꓽ ꓢꓷꓸˍ ꓟ ꓦꓰꓼ ꓠꓬꓲ ꓗꓪ ꓠꓽ ꓐꓱ ꓡꓯꓽ ꓘꓳ ꓓꓴ ꓮꓽ ꓘꓶꓸ ꓙꓳˍ ꓐꓷˍ꓿ ꓠꓴ ꓪꓽ ꓠꓽ ꓬꓳ-ꓔ-ꓡ ꓞꓳˍ ꓡꓰ ꓥꓪ ꓠꓽ ꓢ-ꓟ-ꓡꓲ ꓡ ꓞꓳˍ ꓡꓰ ꓐꓯ ꓐꓱ ꓡꓯꓽ ꓘꓳ ꓗꓹ ꓟ ꓮꓸ ꓙꓬ ꓖꓴ ꓓꓯ ꓟꓬꓹ ꓕꓽ ꓘꓳ ꓗꓹ ꓕꓱ ꓡꓱ ꓗꓷ ꓡꓰˍ ꓐꓷ ꓥ꓿ ꓖꓳ ꓡꓱ ꓠꓬꓲ ꓬꓲꓼ ꓤ ꓠꓬꓲ ꓤ ꓐꓴ ꓔꓲ ꓗꓪ ꓢꓲ ꓒꓽ ꓬꓰ-ꓢꓴ ꓡꓰ ꓮ ꓡꓲ ꓐꓯ ꓖꓶˍ꓿ ꓬꓳ-ꓦ ꓕꓳ ꓶ 4 ꓕꓱ 10 ꓝꓲꓸ ꓗꓪ ꓠꓬ ꓕꓱ ꓡꓱ ꓐꓯˍ꓿ ꓬꓳ-ꓦ ꓕꓳ ꓶ 4 ꓕꓱ 10 ꓝꓲꓸ ꓬꓰ-ꓢꓴ ꓡꓰ ꓬꓲ ꓔꓯ ꓒꓳꓹ ꓖꓶ ꓢꓲ ꓪꓴ-ꓢ ꓡꓯꓼ ꓫꓴˍ ꓐꓰ ꓥꓪ ꓔꓯ ꓬꓰ ꓙꓬ ꓖꓶ ꓓꓳ ꓡꓯ ꓐꓰ ꓠꓴ ꓔꓯ ꓓꓰꓽ ꓢꓴ ꓮꓽ ꓟ ꓥ ꓟ ꓠꓴ ꓢꓷꓸ ꓢꓲ ꓠꓴ ꓬꓲ ꓔꓯ ꓓꓰꓽˍ ꓠꓬ ꓬꓲ ꓡꓰ ꓠꓴ ꓔꓯ ꓬꓰ ꓙꓬ ꓬꓲ ꓢꓯꓸ ꓖꓶ ꓡ ꓡꓳ ꓫꓵꓽ ꓥꓳ ꓐꓯ ꓖꓶˍ ꓡꓳ꓿ ꓢꓲ ꓒꓽ ꓬꓰ-ꓢꓴ ꓠꓲ ꓝꓮꓲ ꓡꓯꓼ ꓫꓵ ꓔꓯ ꓓꓰꓽ ꓔꓬ ꓢꓰꓽ ꓐꓷ꓿ ꓖꓳ ꓢꓲ ꓢꓲ ꓒꓽ ꓬꓰ-ꓢꓴ ꓠꓲ ꓬꓲ ꓓꓳ ꓠꓹ ꓟ ꓓꓰꓽ ꓢꓲ ꓠꓲ ꓢꓲ ꓒꓽ ꓬꓰ-ꓢꓴ ꓖꓶ ꓓꓴ ꓔꓯ ꓙꓳˍ ꓐꓷ꓿ ꓥꓳ ꓢꓲ ꓒꓽ ꓬꓰ-ꓢꓴ ꓟꓲ ꓠꓯ ꓗꓪ ꓔꓯ ꓔꓯ ꓟꓲ ꓠꓯ ꓡ ꓢꓴ ꓔꓯ ꓖꓶ ꓠꓹ ꓟ ꓬꓲ ꓠꓯ ꓗꓪ ꓒ ꓐꓲ ꓙꓳˍ꓿ ꓙꓲˍ ꓟ ꓖꓶ ꓠꓹ ꓟ ꓫꓱꓸ ꓤ ꓠꓹ ꓟ ꓬꓰ ꓙ ꓠꓹ ꓟ ꓐꓹ ꓐ ꓡꓰ ꓟꓬꓱꓽ ꓣꓱꓽ ꓠꓹ ꓟ ꓐꓱ ꓢꓲ ꓒꓽ ꓬꓰ-ꓢꓴ ꓔꓯ ꓝꓲ ꓓ꓿ ꓖꓳ ꓡꓱ ꓠꓬꓲ ꓢꓲ ꓒꓽ ꓬꓰ-ꓢꓴ ꓠꓲ ꓞꓳ ꓤ ꓔꓯ ꓖꓶ ꓠꓹ ꓟ ꓫꓱꓸ ꓤ ꓠꓲ ꓒ ꓐꓲ ꓙꓳˍ ꓐꓷ ꓥ꓿ ꓖꓳ ꓡꓱ ꓠꓬꓲ ꓠꓴ ꓥꓪ ꓔꓯ ꓬꓰ ꓙꓬ ꓖꓶ ꓓꓳ ꓡ ꓢꓴ ꓖꓳ ꓕꓲ ꓣꓳ ꓔꓯ ꓠꓴ ꓢꓷꓸ ꓚꓬ ꓐꓯˍ ꓡꓰ ꓠꓴ ꓔꓯ ꓠꓽ ꓬꓰ ꓙꓬ ꓢꓯꓸ ꓖꓶ ꓓꓴ ꓥ ꓐꓯˍ ꓟ꓿ ꓖꓳ ꓡꓱ ꓠꓬꓲ ꓤ ꓟꓶ ꓤ ꓡꓰ ꓖꓶˍ ꓟ ꓠꓬ ꓕꓲ ꓑꓹ ꓤ ꓢꓲꓼ ꓠꓹ ꓟ ꓘꓪꓽ ꓡꓰ ꓠꓹ ꓟ ꓖꓶˍ꓿ ꓬꓰ-ꓢꓴ ꓡꓰ ꓖꓶˍ ꓟ ꓠꓽ ꓕꓲ ꓞꓲꓼ ꓕꓲ ꓑ ꓢꓲꓽ ꓘꓪꓽ ꓓꓲꓼ ꓡꓰˍ ꓟ ꓥꓳ ꓡꓳꓸ ꓓꓴ ꓙꓳˍ ꓟ ꓙꓲ ꓖꓴ ꓙꓳˍ ꓟ ꓢꓲ ꓒꓽ ꓬꓰ-ꓢꓴ ꓕꓱ ꓡꓱ ꓖꓶˍ ꓫꓵꓽ ꓥ ꓐꓷ ꓥ꓿ ꓠꓬꓲꓸ ꓟꓲ ꓕꓲ ꓟꓲ ꓠꓯ ꓡ ꓞꓳ ꓐꓴ ꓢꓲ ꓒꓽ ꓬꓰ-ꓢꓴ ꓡꓰ ꓖꓶˍ ꓟ ꓢꓯꓼ ꓟꓬ ꓝꓸ ꓟ ꓐꓯ ꓘꓶꓽ ꓔꓯ ꓮꓽ ꓟꓬꓹ ꓟꓽ ꓘꓴ ꓣꓴ ꓔꓬ ꓟ ꓑꓶꓸ ꓓꓴ ꓦ ꓗꓪ ꓟꓶ ꓢꓲꓽ ꓔꓬ ꓐꓯ ꓖꓴ ꓟꓽ ꓓ ꓕꓱ ꓡꓱ ꓙꓳˍ ꓥ ꓥ꓿ ꓖꓳ ꓡꓱ ꓠꓬꓲ ꓢꓲ ꓒꓽ ꓬꓰ-ꓢꓴ ꓡꓰ ꓖꓶˍ ꓟ ꓬꓲꓻ ꓙꓬ ꓕꓱ ꓟ ꓠꓬ ꓬꓲ ꓛꓲ ꓑꓲ ꓡꓰ ꓡꓰ ꓟꓽ ꓥ ꓢꓲꓽ ꓕꓲ ꓕꓲ ꓜꓯꓻ ꓕꓲ ꓜꓯꓻ ꓤꓲ ꓣꓱꓽ ꓫꓵꓽ ꓡꓰ ꓟꓽ ꓥ ꓐꓷ꓿ ꓢꓲ ꓒꓽ ꓬꓰ-ꓢꓴ ꓗꓪ ꓐꓰ ꓖꓶ ꓩꓴ ꓡ ꓟ ꓮꓽ ꓙꓬ ꓕꓱ ꓟ ꓠꓬ ꓢꓯꓼ ꓟꓬ ꓮꓽ ꓙꓬ ꓥ ꓢꓲ ꓬꓲ ꓮꓽ ꓟꓲ ꓘꓴꓻ ꓣꓴ ꓪ ꓡꓰ ꓢꓴ ꓔꓯ ꓟꓲ ꓖꓶ ꓓꓴ ꓙꓳ ꓗꓪ ꓛꓲ ꓒ ꓐꓲ ꓒ ꓡꓳ ꓐꓲ ꓜꓲꓼ ꓡꓰ ꓗꓪ ꓝꓴ ꓔꓴ ꓡ ꓟ ꓢꓯꓼ ꓟꓬ ꓬꓲꓻ ꓙꓬ ꓢꓲ ꓒꓽ ꓬꓰ-ꓢꓴ ꓡꓰ ꓖꓶˍ ꓥ ꓕꓱ ꓡꓱ ꓐꓯˍ ꓥ꓿ ꓖꓳ ꓡꓱ ꓠꓬꓲ ꓬꓳ-ꓦ ꓕꓳ 10 ꓕꓱ 10 ꓝꓲꓸ ꓗꓪ ꓠꓬ ꓐꓲ ꓡꓶꓽ ꓡꓰˍ ꓟ ꓢꓯꓼ ꓟꓬ ꓠꓬ ꓢꓲ ꓒꓽ ꓬꓰ-ꓢꓴ ꓡꓰ ꓖꓶ ꓐ ꓡ ꓡꓳ ꓐꓯˍ꓿ ꓖꓳ ꓡꓱ ꓠꓬꓲ ꓢꓲ ꓒꓽ ꓬꓰ-ꓢꓴ ꓐꓯ ꓡꓰ ꓐꓯ ꓢ ꓣꓱ ꓕꓲ ꓗꓳꓹ ꓓꓵ ꓪꓴ-ꓢ ꓥ ꓟꓲ ꓐꓯ ꓡꓰ ꓐꓯ ꓬꓲ ꓠꓬ ꓐꓲ ꓜꓲꓼˍ ꓟ ꓪꓴ-ꓢ ꓥꓳ꓿ ꓥ ꓐꓲ ꓜꓲꓼˍ ꓟ ꓪꓴ-ꓢ ꓥꓳ꓿ ꓟꓴꓽ ꓗꓪ ꓟꓲ ꓠꓯ ꓙꓳˍ ꓟ ꓥ ꓕ ꓑꓳꓸ ꓚꓰꓹˍ ꓕꓯ ꓪꓴ-ꓢ ꓠꓬ ꓐꓲ ꓜꓲꓼ ꓡꓰ ꓗꓪ ꓛꓲ ꓚꓰꓼ ꓕ꓿ ꓠꓬꓲꓸ ꓟꓲ ꓟꓲ ꓠꓯ ꓡ ꓞꓳ ꓮꓽ ꓙꓵ ꓠꓬ ꓪꓴ-ꓢ ꓠꓲ ꓕꓱ ꓫꓵꓽ ꓟ ꓟꓽ ꓚꓬꓹ ꓢꓲ ꓐꓷ ꓐꓯ ꓓꓴ ꓟꓽ ꓙꓳ꓿ ꓮ ꓡꓲ ꓕꓲ ꓫꓵꓽ ꓥ ꓟꓲ ꓮ ꓡꓲ ꓕꓲ ꓗꓴꓷꓼ ꓗꓪ ꓟꓲ ꓮꓽ ꓙꓵ ꓡꓱꓸ ꓟꓲ ꓠꓯ ꓡ ꓞꓳ ꓣꓱꓽ ꓠꓹ ꓟ ꓮꓽ ꓙꓵ ꓠꓬ ꓪꓴ-ꓢ ꓠꓬ ꓕꓱ ꓡꓱ ꓐꓰ ꓚꓰꓼ ꓓꓳ ꓡꓰꓳ ꓫꓵꓽ ꓥꓳ꓿ ꓬꓳ-ꓦ ꓕꓳ 1 ꓕꓱ 1 ꓝꓲꓸ ꓐꓰ 3 ꓝꓲꓸ ꓗꓪ ꓠꓬ ꓬꓲ ꓟꓽ ꓚꓰꓼ ꓔ ꓟ ꓕꓲ ꓫꓵꓽ ꓟꓲ ꓟꓽ ꓙꓳ ꓐꓯˍ꓿ ꓖꓳ ꓡꓱ ꓠꓬꓲ ꓪꓴ-ꓢ ꓠꓬ ꓐꓲ ꓜꓲꓼˍ ꓟ ꓚꓰꓼ ꓢꓴ ꓥ ꓐꓷ꓿ ꓠꓬꓲ ꓘꓶꓻ ꓕꓲ ꓘꓶꓻ ꓣꓳ ꓡꓳꓸ ꓟꓳˍ ꓟ ꓠꓬ ꓢꓲ ꓒꓽ ꓬꓰ-ꓢꓴ ꓠꓬ ꓠꓻ ꓓꓳ ꓒꓬꓽ ꓓꓴ ꓫꓬꓹ ꓖꓶ ꓕꓯ ꓥ ꓟꓲ ꓒ ꓡꓳ ꓝꓮꓲ ꓕꓲ ꓧꓪꓹ ꓠꓻ ꓡꓰ ꓡꓳ ꓫꓵꓽ ꓟꓽ ꓫꓵˍ ꓟ꓿ ꓮ ꓟꓶ ꓟꓲ ꓠꓯ ꓕꓲ ꓧꓪꓹ ꓧꓪ ꓠꓽ ꓣꓳ ꓔꓯ ꓠꓻ ꓐꓲ ꓕꓲ ꓟ ꓓꓻ ꓡꓰ ꓗꓸ ꓠꓯ ꓕꓲ ꓝꓲꓸ ꓝꓲꓸ ꓣꓳ ꓜꓽ ꓟꓽ ꓜꓳ ꓥ꓿ ꓕꓯ ꓠꓯ ꓕꓲ ꓧꓪꓹ ꓬꓲ ꓠꓻ ꓐꓲ ꓟ ꓬꓲ ꓡꓳ ꓫꓵꓽ ꓙꓳˍ꓿ ꓖꓳ ꓡꓱ ꓟꓲ ꓢꓲ ꓒꓽ ꓬꓰ-ꓢꓴ ꓡꓰ ꓠꓻ ꓫꓬꓹ ꓖꓶ ꓠꓯ ꓕꓱ ꓡꓱ ꓫꓵꓽ ꓟꓽ ꓥ ꓐꓳ ꓟ꓿ ꓬꓰ-ꓢꓴ ꓠꓲ ꓠꓻ ꓫꓬꓹ ꓕꓲ ꓙꓳˍ ꓡꓰ ꓬꓲ ꓪꓵꓽ ꓬꓲ ꓝꓲ ꓬꓲ ꓠꓻ ꓧꓶ ꓮꓽ ꓙꓵ ꓡꓰ ꓕꓲ ꓙꓳˍ ꓓꓻ ꓠꓹ ꓟ ꓐꓱ ꓶ ꓢꓲ ꓒꓽ ꓬꓰ-ꓢꓴ ꓠꓲ ꓕꓱ ꓡꓱ ꓠꓻ ꓫꓬꓹ ꓫꓬꓹ ꓐꓷ꓿ ꓮꓽ ꓠꓱ 2 ꓪ ꓔꓲ ꓕꓳ ꓶ 5 ꓕꓱ 13 ꓐꓰ 14 ꓝꓲꓸ ꓗꓪ ꓬꓲ ꓡꓰ ꓫꓸ ꓦꓬꓼ ꓠꓬꓲ ꓗꓪ ꓣꓳ ꓔ ꓬꓲꓼ ꓟ ꓗꓪ ꓮꓽ ꓙꓵ ꓟ ꓔꓬ ꓠꓬꓲ ꓐꓯ ꓕꓯ ꓬꓲ ꓪꓴꓸ ꓠꓽ ꓧꓳ ꓗꓹ ꓓꓴ ꓟ ꓡ ꓟꓽ ꓙꓬ ꓓꓰ ꓫꓵꓽ ꓬꓲ ꓠꓴ ꓙꓲ ꓑꓳ ꓡ ꓫꓵꓽ ꓧꓪ ꓢꓲ ꓐꓯꓳ꓿ ꓖꓳ ꓡꓱ ꓟꓲ ꓫꓵꓽ ꓧꓪ ꓔꓲ ꓗꓷ ꓠꓬ ꓜꓽ ꓖꓴ ꓡꓯꓸ ꓤ ꓗꓳꓹ ꓙꓲˍ ꓡꓰ ꓐꓰ ꓗꓷ ꓡꓰꓳ ꓐꓯˍ ꓥ꓿ ꓖꓳ ꓡꓱ ꓠꓬꓲ ꓪꓴ-ꓢ ꓡꓰ ꓖꓶˍ ꓟ ꓠꓽ ꓟꓽ ꓡꓳꓼ ꓟꓽ ꓛꓵˍ ꓟꓽ ꓖꓶˍ ꓐꓷ꓿ ꓒ ꓐꓲ ꓒ ꓜꓲ ꓐꓲ ꓡꓳꓼ ꓡꓰ ꓗꓪ ꓛꓲ ꓕꓱ ꓡꓱ ꓖꓶˍ꓿ ꓖꓳ ꓡꓱ ꓠꓬꓲ ꓐꓲ ꓡꓶꓽ ꓡꓰˍ ꓟ ꓙꓳ ꓢꓴ ꓔꓯ ꓣꓳ ꓧꓪ ꓠ ꓗꓹ ꓥꓳ꓿ ꓪꓴꓸ ꓔꓯ ꓣꓳ ꓖꓶ ꓐꓲ ꓡꓶꓽ ꓡ ꓥ꓿ ꓖꓳ ꓡꓱ ꓠꓬꓲ ꓢꓲ ꓒꓽ ꓬꓰ-ꓢꓴ ꓡꓰ ꓐꓯˍ ꓠꓴ ꓔꓯ ꓓꓰꓽ ꓔꓬ ꓢꓴ ꓕꓲ ꓣꓳ ꓠꓴ ꓞꓶꓸ ꓚꓰꓼ ꓐꓯˍ ꓖꓶ ꓠꓴ ꓔꓯ ꓖꓶ ꓢꓯꓸ ꓔꓬ ꓟ ꓢꓯꓼ ꓟꓬ ꓝꓴ ꓔꓴ ꓡꓳꓹ ꓢꓲ ꓢꓯꓼ ꓟꓬ ꓖꓶ ꓓꓴ ꓥꓳ ꓡꓯ ꓕꓱ ꓡꓱ ꓐꓯˍ ꓟ ꓠꓬꓲ ꓚꓵ ꓚꓵ ꓥꓳ ꓥ꓿ ꓝꓮꓲ ꓠꓬꓲ ꓢꓲ ꓒꓽ ꓬꓰ-ꓢꓴ ꓟꓲ ꓠꓯ ꓗꓪ ꓔꓬ ꓕꓯ ꓑ ꓑ ꓤ ꓖꓶ ꓥꓪꓸ ꓤ ꓖꓶ ꓟ ꓖꓶ ꓠꓬꓲꓽ ꓧꓪꓹ ꓬꓰˍ ꓐꓷ꓿ ꓕꓲ ꓧꓪꓹ ꓖꓶˍ ꓡꓰ ꓜꓰꓻ ꓡꓰ ꓪ꓾ ꓠꓬꓲꓽ ꓧꓪꓹ ꓓꓵꓽ ꓙ ꓟꓶ ꓓꓴ ꓬꓰˍ ꓡꓰ ꓡꓰ ꓜꓰꓻ ꓡꓰ ꓪ꓿ ꓖꓳ ꓡꓱ ꓠꓬꓲ ꓟꓽ ꓡꓳꓽ ꓟꓽ ꓛꓵˍ ꓟꓽ ꓖꓶˍ ꓐꓷˍ꓿ ꓠꓴ ꓢꓪꓸ ꓠꓬꓲ ꓟꓽ ꓘꓹ ꓠꓽ ꓘꓹ ꓗꓪ ꓤ ꓟꓶ ꓚꓱꓺ ꓒ ꓕꓲ ꓟ ꓗꓪ ꓠꓴ ꓠꓽ ꓛꓱꓼ ꓡꓱꓼ ꓙꓱ ꓡꓰ ꓮ ꓟꓬ ꓟꓽ ꓞꓲ ꓙꓱꓹ ꓫꓵꓽ꓾ ꓕꓲ ꓘꓶꓽ ꓓꓳ ꓡꓰ ꓕꓲ ꓘꓶꓽ ꓓꓳ ꓙꓱꓹ ꓫꓵꓽ꓾ ꓠꓬꓲꓽ ꓘꓶꓽ ꓓꓳ ꓡꓰ ꓠꓬꓲꓽ ꓘꓶꓽ ꓓꓳ ꓙꓱꓹ ꓫꓵꓽ꓿ ꓮ ꓐꓶ ꓕꓲ ꓟꓶ ꓗꓪ ꓛꓲ ꓠꓴ ꓬꓲ ꓪꓴꓸ ꓟ ꓔꓯ ꓗꓷ ꓔ ꓠꓽ ꓐꓯ ꓠꓽ ꓗꓪ ꓛꓲ ꓮꓽ ꓟ ꓖꓶˍ꓾ ꓬꓰ-ꓢꓴ ꓙꓲ-ꓢꓴ ꓖꓶˍ ꓟ ꓥꓳ꓿ ꓖꓳ ꓡꓱ ꓠꓬꓲ ꓬꓰ-ꓢꓴ ꓙꓲ-ꓢꓴ ꓠꓬ ꓐꓲ ꓡꓶꓽ ꓡꓰ ꓗꓪ ꓛꓲ ꓐꓲ ꓜꓲꓼ ꓡꓰ ꓗꓪ ꓛꓲ ꓢꓯꓼ ꓟꓬ ꓖꓶˍ ꓟꓲ ꓐꓲ ꓜꓲꓼ ꓡꓰ ꓗꓪ ꓛꓲ ꓓꓵꓽ ꓙ ꓟꓶ ꓓꓴ ꓬꓰˍ ꓟꓲ ꓢꓴ ꓔꓯ ꓠꓻ ꓫꓬꓹ ꓖꓶˍ ꓟꓲ ꓐꓲ ꓜꓲꓼ ꓡꓰ ꓗꓪ ꓛꓲ ꓖꓶ ꓐ ꓡ ꓢꓴ ꓠꓯ ꓢꓲ ꓒꓽ ꓥ ꓐꓷ꓿ ꓖꓳ ꓕꓯ ꓠꓬ ꓤ ꓟꓶ ꓤ ꓠꓬ ꓡꓰ ꓐꓯ ꓳ꓾ ꓖꓳ ꓡꓱ ꓐꓯ ꓠꓽ ꓥꓪ ꓕꓱ ꓗꓪ ꓬꓲꓻ ꓙꓬ ꓚꓵꓹ ꓟꓽ ꓛꓵ ꓡ ꓠꓹ ꓟ ꓐꓱ ꓠꓲꓹ ꓞꓹ ꓖꓶ ꓡꓰˍ ꓟ ꓕꓱ ꓡꓱ ꓐꓯ ꓓꓰꓳ꓿ ꓖꓳ ꓡꓱ ꓥ ꓟꓲ ꓢꓲ ꓒꓽ ꓬꓰ-ꓢꓴ ꓠꓬ ꓤ ꓟꓶ ꓤ ꓕꓲ ꓣꓳ ꓟ ꓬꓲ ꓞꓳ ꓙꓳ ꓛꓱꓽ ꓔꓯ ꓢꓲ ꓒꓽ ꓬꓰ-ꓢꓴ ꓢꓷꓸ ꓐꓷˍ꓿ ꓢꓲ ꓒꓽ ꓬꓰ-ꓢꓴ ꓮ ꓡꓲ ꓐꓯˍ꓾ ꓠꓸ ꓟꓲ ꓠꓲ ꓟꓽ ꓓ ꓠꓲ ꓠꓴ ꓤ ꓖꓴ ꓟ ꓘꓴ ꓔꓯꓹ ꓡꓯ꓿ ꓬꓲ ꓟꓶ ꓐꓯ ꓠ ꓗꓹ ꓬꓳ ꓥ꓿ ꓖꓶ ꓓꓯ ꓬꓲ ꓮ ꓡꓲ ꓐꓯˍ꓾ ꓥꓪ ꓤ ꓖꓴ ꓟꓽ ꓙꓳ꓿ ꓬꓲ ꓖꓶ ꓥꓪ ꓢꓪꓸ ꓠꓬ ꓫꓸ ꓔꓳ ꓔꓳˍ ꓟ ꓐꓯ ꓠꓽ ꓟꓽ ꓗꓷ ꓡꓰ ꓥ꓿ ꓬꓲ ꓚ ꓟꓲꓽ ꓔꓯ ꓡꓳꓸ ꓬꓲ ꓔꓯ ꓮ ꓡꓲ ꓖꓶ ꓫꓸ ꓔꓳ ꓔꓳˍ ꓠꓬ ꓐꓯ ꓐꓷˍ ꓥꓳ ꓥ꓿ ꓮꓸ ꓫꓵ ꓐꓴ ꓓꓴ ꓬꓲ ꓠꓯꓸꓼ ꓗꓪ ꓮ ꓡꓲ ꓦꓲ ꓠꓲꓹ ꓗꓪ ꓡꓰ ꓠꓲ ꓛꓬ ꓞꓹ ꓢꓴ꓾ ꓡꓲꓽ ꓒꓲꓼ ꓚꓱꓹ ꓗꓪ ꓡꓰ ꓛꓬ ꓞꓹ ꓢꓴ꓾ ꓪꓴꓸ ꓓꓵ ꓕꓱ ꓚꓱꓹ ꓛꓬ ꓞꓹ ꓢꓴ꓾ ꓮꓸ ꓫꓵ ꓐꓴ ꓓꓴ ꓬꓲ ꓬꓰˍ ꓟ ꓘꓴꓽ ꓘꓴꓽ ꓠꓯꓸ ꓠꓯꓸ ꓡꓰ ꓟꓬꓽ ꓡꓰꓳ ꓡ ꓥ꓿ ꓢꓲ ꓒꓽ ꓬꓰ-ꓢꓴ ꓡꓰ ꓐꓯ ꓠꓬ ꓡꓰ ꓐꓯ꓾ ꓠꓴ ꓤ ꓖꓴ ꓥꓪꓽ ꓣꓳ ꓙꓳ ꓠꓬꓲˍ ꓥ꓾ ꓮ ꓟꓶ ꓔꓬ ꓟ ꓡꓰ ꓠꓴ ꓤ ꓖꓴ ꓟꓽ ꓥ ꓢꓲ ꓐꓯ꓿ ꓘꓴꓽ ꓘꓴꓽ ꓠꓯꓸ ꓠꓯꓸ ꓬꓲ ꓕꓳ ꓶ ꓡꓯꓼ ꓒꓯꓹ ꓝꓸ ꓕꓳ ꓶ ꓟꓽ ꓙꓳ ꓫꓵꓽ ꓔꓯ ꓔꓯ ꓔ ꓔꓬ ꓗꓹ ꓟ ꓮ ꓠꓯ ꓤ ꓟꓶ ꓤ ꓕꓱ ꓕꓲ ꓣꓳ ꓥ꓿ ꓞꓳ ꓙꓳ ꓚꓱꓹ ꓔꓯ ꓟꓳꓸ ꓐꓯ ꓔꓬ ꓫꓵꓽ ꓥꓳ꓿ ꓣꓳ ꓡꓲ ꓢꓴ ꓐꓴ ꓕꓱ ꓟ ꓓꓽ ꓘꓶꓸ ꓠꓽ ꓠꓽ ꓗꓴ꓾ ꓤ ꓟꓶ ꓤ ꓣꓳ ꓟ ꓞꓳ ꓙꓳ ꓟꓽ ꓗꓴꓸ ꓟꓽ ꓐꓯ ꓓꓽ ꓡꓰ ꓐꓯˍ꓿ ꓖ ꓟꓽ ꓙꓳ ꓫꓵꓽ ꓥꓳ ꓡꓯ ꓟꓽ ꓥ꓾ ꓞꓳ ꓙꓳ ꓟꓽ ꓗꓴꓸ꓿ ꓢ-ꓟ-ꓡꓲ ꓤ ꓟꓶ ꓤ ꓥ ꓟꓲ ꓕꓱ ꓟ ꓫꓱ ꓫꓱ ꓥ ꓐꓷ꓾ ꓥꓪꓽ ꓣꓳ ꓖꓶ ꓠꓲꓹ ꓘꓳꓽ ꓟꓽ ꓫꓵ꓾ ꓝꓮꓲ ꓕꓲ ꓣꓳ ꓖꓶ ꓔ ꓡꓴꓽ ꓔꓬ ꓢꓲ ꓮ ꓶ ꓬꓲ ꓐꓱ ꓶ ꓠꓽ ꓮꓽ ꓘꓶꓸ ꓡꓰ ꓐꓯ ꓬꓲ ꓞꓳ ꓙꓳ ꓟꓽ ꓗꓴꓸˍ ꓟ ꓕꓲ ꓪꓽ ꓥ ꓐꓷ꓿ ꓮ ꓟꓶ ꓔꓬ ꓟ ꓡꓰ ꓤ ꓖꓴ ꓟꓽ ꓥ ꓐꓷ ꓥ꓿ ꓙ ꓖꓴ ꓙ ꓐꓽ ꓙꓳ ꓧꓪ ꓔ ꓫꓵꓽ ꓔꓲ ꓥ ꓐꓷˍ꓿ ꓖꓳ ꓡꓱ ꓠꓬꓲ ꓥꓳꓽ ꓙꓱ ꓕꓳ ꓶ 6 ꓕꓱ 25 ꓝꓲ ꓗꓪ ꓕꓱ ꓡꓱ ꓐꓯˍ꓿ ꓤ ꓟꓶ ꓡꓯꓸ ꓐꓴ ꓠꓲ ꓟꓬ ꓢꓶꓽ ꓟ ꓕꓼ ꓕꓼ ꓕꓱ ꓡꓱ ꓡꓰ ꓐꓯ ꓠꓬꓲ ꓟꓲꓸ ꓠꓬꓲ ꓟꓲꓸ ꓤ ꓗꓶꓸ ꓡ ꓠꓴ ꓕꓽ ꓠ ꓠꓹ ꓟ ꓐꓯˍ ꓥ꓿ ꓠꓬꓲ ꓟꓲꓸ ꓠꓬꓲ ꓟꓲꓸ ꓤ ꓐꓽ ꓙꓲꓽ ꓐꓽ ꓙꓲꓽ ꓤ ꓛꓳꓽ ꓡ ꓠꓴ ꓕꓽ ꓠ ꓠꓹ ꓟ ꓥꓪ ꓜꓳꓽ ꓖꓴ ꓟ ꓬꓲ ꓗꓶꓸ ꓠꓲꓹ ꓕꓱ ꓟ ꓮꓽ ꓘꓶꓸ ꓪꓽ ꓠꓬꓲˍ ꓟ ꓐꓰ ꓥꓳꓽ ꓙꓱ ꓟꓸ ꓒ ꓠꓬ ꓠꓬꓲꓸ ꓟꓲ ꓟꓲ ꓠꓯ ꓡ ꓞꓳ ꓕꓱ ꓡꓱ ꓢꓯꓼ ꓖꓶ ꓔꓬ ꓟ ꓠꓽ ꓚꓵ ꓚꓵ ꓥ ꓐꓷˍ ꓥ꓿ ꓖꓳ ꓡꓱ ꓠꓬꓲ ꓢꓲ ꓒꓽ ꓬꓰ-ꓢꓴ ꓡꓰ ꓐꓯ ꓖꓶˍ ꓠꓬꓲ꓾ ꓠꓴ ꓤ ꓖꓴ ꓟꓽ ꓙꓳ ꓐꓯˍ ꓟ ꓬꓲ ꓚꓵ ꓥ꓿ ꓧꓶꓸ ꓕꓯ ꓠꓴ ꓥꓪꓽ ꓣꓳ ꓙꓳ ꓗꓳꓸ ꓣꓳ ꓮ ꓟꓶ ꓔꓬ ꓢꓴ ꓟ ꓖꓶ ꓠꓴ ꓤ ꓖꓴ ꓟꓽ ꓥ ꓐꓴ ꓓ ꓮ ꓠꓯ ꓕꓲ ꓣꓳ ꓟ ꓡꓰ ꓢꓷꓸˍ ꓢꓯ ꓐꓯ ꓕꓯ ꓬꓲ ꓠꓲꓹ ꓟ ꓗꓪ ꓗꓹ ꓬꓰ ꓡꓳ꓿ ꓮ ꓐꓶ ꓥꓪ ꓬꓰˍ ꓟ ꓞꓲꓼ ꓡꓰ ꓥ ꓡꓰ ꓥ ꓕ ꓑꓳꓸ ꓢꓷꓸ ꓢꓴ ꓕꓱ ꓕꓲ ꓣꓳ ꓟ ꓠꓽ ꓕꓱ ꓟ ꓠꓽ ꓕꓲ ꓫꓵꓽ ꓔꓲ ꓥꓳ ꓐꓯˍ ꓟ ꓬꓲ ꓚꓬꓹ ꓟꓶ ꓡꓰˍ ꓐꓷ꓿ ꓬꓲ ꓚꓵ ꓔ ꓟ ꓮꓽ ꓙꓵ ꓬꓰ-ꓢꓴ ꓡꓰ ꓟꓲꓹ ꓓꓳ ꓡꓳ꓿ ꓬꓲ ꓚꓵ ꓔ ꓟ ꓮꓽ ꓙꓵ ꓬꓰ-ꓢꓴ ꓡꓰ ꓐꓯ ꓓꓳ ꓡ꓿ ꓠꓴ ꓠꓽ ꓟꓷꓽ ꓠꓷꓹ ꓝꓸ ꓢꓴ ꓐꓴ ꓡꓯ꓾ ꓥꓪ ꓬꓰˍ ꓟ ꓮꓽ ꓙꓵ ꓡꓰ ꓠꓴ ꓢꓷꓸˍ ꓐꓴ ꓡꓯ ꓕꓱ ꓡꓱ ꓐꓯˍ꓿ ꓢꓲꓽ ꓫꓬ ꓕꓳ ꓶ ꓥ ꓟꓲ ꓬꓰ-ꓢꓴ ꓐꓯ ꓘꓶꓽ ꓥꓳ꓿ ꓖꓳ ꓡꓱ ꓠꓬꓲ ꓢꓲꓽ ꓫꓬ ꓕꓳ ꓶ ꓗꓪ ꓠꓬ ꓡꓰ ꓐꓯ ꓣꓳ ꓝꓴꓲ ꓔꓯ ꓥ ꓟꓳꓸ ꓖꓶˍ ꓟ ꓥ ꓐꓯˍ꓿ ꓕꓲ ꓧꓪꓹ ꓧꓪꓹ ꓡ ꓞꓳ ꓕꓲ ꓣꓳ ꓟ ꓕꓲ ꓔꓱꓹ ꓠꓬꓲ ꓔꓱꓹ ꓠꓬꓲ ꓢꓲ ꓮ ꓡꓲ ꓗꓪ ꓥ ꓛꓬ ꓟ ꓔꓯ ꓡꓰ ꓬꓲ ꓕꓱ ꓡꓱ ꓥ ꓔꓯ ꓵ ꓪ ꓡꓰ ꓕꓲ ꓐꓱ ꓠꓯ ꓵ ꓢꓲ ꓠꓲ ꓮ ꓡꓲ ꓐꓯ ꓵ ꓐꓴ ꓢꓴ ꓮꓽ ꓘꓶꓸ ꓙꓳ꓿ ꓮ ꓡꓲ ꓕꓲ ꓝꓲꓸ ꓵ ꓖꓶ ꓬꓲ ꓔꓯ ꓵ ꓜꓲꓻ ꓙꓳ꓿ ꓮ ꓐꓶ ꓕꓲ ꓟ ꓟꓽ ꓥ ꓗꓳ ꓐꓳ ꓵ ꓠꓬꓲ ꓬꓲ ꓔꓯ ꓵ ꓜꓲꓻ ꓙꓳ꓿ ꓖ ꓣꓳ ꓛꓳ ꓠꓹ ꓟ ꓐꓱ ꓶ ꓢꓲꓽ ꓫꓬ ꓕꓳ ꓶ ꓥꓳ ꓡꓯ ꓟꓽ ꓥ꓿ ꓕꓱ ꓡꓱ ꓥꓳ꓿ ꓖꓳ ꓡꓱ ꓠꓬꓲ ꓢꓲ ꓒꓽ ꓬꓰ-ꓢꓴ ꓠꓬ ꓬꓲ ꓚꓵ ꓔ ꓟ ꓙꓵꓽ ꓢꓲ ꓒꓽ ꓬꓰ-ꓢꓴ ꓡꓰ ꓥ ꓟꓳꓸ ꓖꓶ ꓟ ꓑꓶꓸ ꓓꓴ ꓮ ꓠꓯ ꓠꓴ ꓠꓽ ꓟꓷꓽ ꓠꓷꓹ ꓝꓸ ꓢꓴ ꓥ ꓐꓴ ꓡꓯ ꓐꓯꓳ꓿ ꓖꓳ ꓡꓱ ꓠꓬꓲ ꓖꓳ ꓡꓱ ꓫꓸ ꓕꓱ ꓖꓳ ꓡꓱ ꓫꓸ ꓕꓱ ꓠꓽ ꓬꓲ ꓟꓶꓽ ꓗꓪ ꓡꓰ ꓐꓯˍ꓿ ꓥꓪ ꓠꓴꓽ ꓒꓵꓽ ꓒ ꓐꓴ ꓠꓽ ꓪꓽ ꓚꓲ ꓕꓱ ꓟ ꓗꓪ ꓪꓴꓸ ꓓꓵ ꓕꓱ ꓥ꓿ ꓠꓴ ꓪꓽ ꓬꓴ-ꓔ ꓡ ꓞꓳ ꓐꓴ ꓙꓳˍ ꓙꓱ-ꓣꓴ-ꓢ-ꓡꓱ ꓖꓳ ꓓꓵ ꓕꓱ ꓫꓵꓽ ꓥꓳ ꓡꓯ ꓐꓯꓳ꓿ ꓬꓲ ꓖꓳ ꓓꓵ ꓕꓱ ꓚꓱꓹ ꓓꓻ ꓔꓯ ꓔꓯ ꓠꓽ ꓐꓯ ꓠꓽ ꓐꓯ ꓠꓬꓲˍ ꓐꓷ꓿ ꓖꓳ ꓡꓱ ꓟꓲ ꓬꓲ ꓞꓳ ꓚꓱꓹ ꓚꓱꓹ ꓟ ꓠꓯ ꓠꓯ ꓬꓲ ꓖ ꓟꓽ ꓙꓳ ꓥ꓿ ꓖꓳ ꓡꓱ ꓢꓲ ꓒꓽ ꓬꓰ-ꓢꓴ ꓡꓰ ꓐꓯ ꓖꓶˍ꓾ ꓬꓲ ꓤ ꓟꓶ ꓤꓳ꓿ ꓪꓴꓸ ꓓꓵ ꓕꓱ ꓠꓹ ꓟ ꓠꓬ ꓪꓽ ꓚꓲ ꓕꓱ ꓟ ꓗꓪ ꓖꓶ ꓟꓽ ꓥ꓾ ꓙꓱ-ꓣꓴ-ꓢ-ꓡꓱ ꓗꓪ ꓖꓶ ꓟꓽ ꓥ꓿ ꓮ ꓟꓶ ꓠꓬꓲꓸ ꓟꓲ ꓮ ꓟꓶ ꓛꓲ ꓡ ꓪ꓿ ꓠꓴ ꓐꓲ ꓫꓸ ꓕꓱ ꓔꓬ ꓢꓴ ꓟ ꓠꓽ ꓠꓬ ꓪꓴꓸ ꓓꓵ ꓕꓱ ꓒꓵꓽ ꓢꓴ ꓟ ꓥꓳ꓿ ꓪꓴ-ꓢ ꓪꓴꓸ ꓓꓵ ꓕꓱ ꓠꓬ ꓦ ꓐꓲ ꓔꓱꓹˍ ꓟ ꓡꓰ ꓪꓴꓸ ꓓꓵ ꓕꓱ ꓠ ꓗꓹ ꓡꓳ ꓐꓰ ꓕꓱ ꓡꓱ ꓐꓯ ꓖꓶˍ ꓟ ꓥꓳ꓿ ꓥꓳ꓿ ꓣꓳ ꓠꓬ ꓪꓴ-ꓢ ꓤ ꓠꓱ ꓐꓴ ꓠꓬ ꓢꓴ ꓟꓽ ꓦ ꓡꓱ ꓢꓴ ꓟꓽ ꓢꓷꓸ ꓟ ꓕꓲ ꓔꓱꓹ ꓗꓪ ꓪꓴ-ꓢ ꓔꓯ ꓙꓻ ꓡꓯꓽ ꓘꓳ ꓔꓬ ꓥ꓿ ꓟꓽ ꓦ ꓡꓱ ꓢꓴ ꓠꓬ ꓬꓲ ꓪꓽ ꓠꓬ ꓕꓱ ꓡꓱ ꓟꓳꓻˍ ꓟ ꓔꓯ ꓢꓷ ꓡꓯ ꓟꓲ ꓣꓳ ꓠꓬ ꓦ ꓠꓯꓸꓼ ꓗꓪ ꓕꓲ ꓔꓱꓹ ꓗꓪ ꓪꓽ ꓠꓬꓲˍ ꓟ ꓪꓴ-ꓢ ꓔꓯ ꓙꓻ ꓡꓯꓽ ꓘꓳ ꓔꓬ꓿ ꓖꓳ ꓡꓱ ꓠꓬꓲ ꓪꓴ-ꓢ ꓔꓯ ꓪꓴꓸ ꓓꓵ ꓕꓱ ꓠꓬ ꓦ ꓐꓲ ꓔꓱꓹˍ ꓟ ꓡꓰ ꓪꓴꓸ ꓓꓵ ꓕꓱ ꓠ ꓗꓹ ꓡꓳ ꓕꓱ ꓡꓱ ꓐꓯ ꓖꓶˍ꓿ ꓖꓳ ꓡꓱ ꓠꓬꓲ ꓣꓳ ꓠꓬ ꓪꓴ-ꓢ ꓐꓯ ꓘꓶ ꓢꓪˍ ꓟꓲ ꓦ ꓚꓱꓹ ꓔꓯ ꓟꓳꓸ ꓢꓪˍ ꓟ ꓥꓳ꓿ ꓪꓴ-ꓢ ꓔꓯ ꓪꓽ ꓘꓴˍ ꓟꓲ ꓦ ꓚꓱꓹ ꓔꓯ ꓟꓳꓸ ꓟꓲꓽ ꓬꓰˍ ꓟ ꓥꓳ꓿ ꓝꓮꓲ ꓠꓬ ꓪꓴ-ꓢ ꓔꓯ ꓣꓱꓽ ꓙˍ ꓟ ꓪꓴ-ꓢ ꓔꓯ ꓔꓲ ꓖꓶˍ ꓟ ꓮꓽ ꓙꓵ ꓠꓬ ꓦ ꓟꓲꓽ ꓬꓰˍ ꓟ ꓥꓳ꓿ ꓥ ꓕꓲ ꓟ ꓛꓳꓽ ꓕꓲ ꓟ ꓖꓽ ꓖꓶ ꓡꓯꓽ ꓘꓳˍ ꓟ꓾ ꓕꓲ ꓟ ꓛꓳꓽ ꓕꓲ ꓟ ꓠꓲꓹ ꓠꓵ ꓡꓯꓽ ꓘꓳˍ ꓟ꓾ ꓕꓲ ꓟ ꓛꓳꓽ ꓟ ꓫꓱꓸ ꓤ ꓡꓯꓽ ꓘꓳˍ ꓮꓽ ꓙꓵ ꓠꓬ ꓦ ꓟꓲꓽ ꓥ ꓡꓳ꓾ ꓦ ꓚꓱꓹ ꓥ ꓡꓳ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓮ ꓡꓲ ꓕꓲ ꓣꓳ ꓥ ꓟꓲ ꓪꓴ-ꓢ ꓔꓯ ꓙꓻ ꓡꓯꓽ ꓘꓳˍ ꓟ ꓠꓬ ꓦ ꓐꓲ ꓔꓱꓹˍ ꓟ ꓡꓰ ꓪꓴ-ꓢ ꓔꓯ ꓙꓻ ꓡꓯꓽ ꓘꓳ ꓠ ꓗꓹ꓿ ꓮ ꓡꓲ ꓐꓯ ꓠꓬ ꓪꓴ-ꓢ ꓠꓬ ꓔꓱꓹˍ ꓟ ꓦ ꓥ ꓡꓳ ꓐꓰ ꓣꓳ ꓔꓯ ꓕꓱ ꓡꓱ ꓐꓯ ꓟꓸ ꓖꓶ ꓡ ꓟ ꓥꓳ꓿ ꓬꓲ ꓟꓶꓽ ꓗꓪ ꓛꓲ ꓕꓯ ꓢ-ꓟ-ꓡꓲ ꓤ ꓟꓶ ꓤ ꓕꓱ ꓟ ꓠꓬ ꓶꓼ ꓓꓳ ꓫꓱꓹ ꓓꓳ ꓟꓸ ꓢꓴ ꓛꓱꓽ ꓡꓳ꓿ ꓮꓽ ꓘꓶꓸ ꓓꓵꓽ ꓙꓽ ꓟꓶ ꓓꓴ ꓥ꓿ ꓡ ꓑꓸ ꓛꓲꓽ ꓔꓬ ꓢꓴ ꓟ ꓕꓱ ꓡꓱ ꓬꓰ-ꓢꓴ ꓠꓲ ꓕꓱ ꓡꓱ ꓞꓲꓽ ꓠꓽ ꓕꓱ ꓡꓱ ꓞꓲꓽ꓾ ꓕꓱ ꓡꓱ ꓞꓲꓽ ꓠꓽ ꓕꓱ ꓡꓱ ꓞꓲꓽ ꓥ꓿ ꓬꓲ ꓠꓸ ꓑꓳ ꓗꓪ ꓞꓲꓽ꓾ ꓬꓲ ꓠꓲꓹ ꓟ ꓗꓪ ꓞꓲꓽ꓾ ꓬꓲ ꓞꓳ ꓙꓳ ꓚꓱꓹ ꓗꓪ ꓬꓰ-ꓢꓴ ꓠꓲ ꓕꓱ ꓡꓱ ꓞꓲꓽ ꓠꓽ ꓕꓱ ꓡꓱ ꓞꓲꓽ ꓓꓴ ꓠꓽ ꓮ ꓟꓶ ꓠꓽ ꓒꓴ ꓡꓰ ꓬꓲ ꓪꓴꓽ ꓟꓶꓽ ꓖꓸ ꓖꓸ ꓐꓰ ꓬꓰ-ꓢꓴ ꓐꓱ ꓶ ꓦꓰꓼ ꓑꓶꓸ ꓢꓴ ꓶꓼ ꓓꓳ ꓫꓱꓹ ꓓꓳ ꓟꓸ ꓢꓴ ꓒꓬꓱꓼ ꓡ ꓟ ꓥꓳ ꓐꓰ ꓬꓳ-ꓦ ꓕꓳ ꓶ 4 ꓕꓱ 28 ꓐꓰ 29꓾ 40 ꓝꓲꓸ ꓐꓰ 41 ꓝꓲꓸ ꓗꓪ ꓕꓱ ꓡꓱ ꓐꓳ ꓔ ꓟ ꓥꓳ꓿ ꓖꓳ ꓡꓱ ꓠꓬꓲ ꓢ-ꓟ-ꓡꓲ ꓤ ꓟꓶ ꓤ ꓠꓬ ꓞꓳ ꓘꓹ ꓗꓪ ꓬꓲꓼ ꓙꓰ ꓢꓲ ꓠꓲ ꓮ ꓠꓯ ꓥꓪ ꓬꓰˍ ꓟ ꓚꓬ ꓐꓯ ꓟꓳ ꓡꓳ ꓫꓵꓽ ꓕꓲ ꓣꓳ ꓠꓬ ꓥ ꓬꓲ ꓠꓽ ꓮ ꓡꓲ ꓫꓵꓽ ꓕꓲ ꓣꓳ ꓥ ꓟꓽ ꓢꓷ꓾ ꓙꓲ-ꓢꓴ ꓥ ꓟꓽ ꓢꓷ ꓐꓯ ꓔꓬ ꓕꓯ ꓬꓲ ꓟꓶꓽ ꓗꓪ ꓛꓲ ꓕꓯ ꓢꓲ ꓒꓽ ꓬꓰ-ꓢꓴ ꓙꓲ-ꓢꓴ ꓠꓬ ꓞꓳ ꓘꓹ ꓖꓳ ꓟ ꓗꓪ ꓛꓲ ꓣꓳ꓿ ꓖꓳ ꓡꓱ ꓠꓬꓲ ꓢ-ꓟ-ꓡꓲ ꓤ ꓟꓶ ꓤ ꓬꓲ ꓜꓶꓻ ꓗꓪ ꓫꓬꓹ ꓔꓱꓹ ꓢꓴ ꓠꓬ ꓢꓲ ꓒꓽ ꓬꓰ-ꓢꓴ ꓥꓳ꓿ ꓠꓬꓲꓸ ꓟꓲ ꓣꓳ ꓜꓶꓻ ꓔꓯ ꓫꓬꓹ ꓔꓱꓹ ꓢꓴ ꓥ ꓟꓲ ꓪꓴ-ꓢ ꓐꓯ ꓘꓶ ꓕꓲ ꓟ ꓥꓳ꓿ ꓪꓴ-ꓢ ꓐꓯ ꓘꓶ ꓕꓲ ꓟ ꓠꓬ ꓣꓳ ꓚꓱꓹ ꓔꓯˍ ꓟꓲ ꓫꓬꓹ ꓔꓱꓹ꓾ ꓣꓳ ꓞꓳ ꓙꓳ ꓚꓱꓹ ꓔꓯˍ ꓟꓲ ꓫꓬꓹ ꓔꓱꓹ꓾ ꓣꓳ ꓬꓰˍ ꓟ ꓟꓲꓽ ꓔꓯˍ ꓟꓲ ꓫꓬꓹ ꓔꓱꓹ꓾ ꓣꓳ ꓪꓴꓸ ꓓꓵ ꓕꓱ ꓚꓱꓹ ꓔꓯˍ ꓟꓲ ꓫꓬꓹ ꓔꓱꓹ꓾ ꓔꓲ ꓗꓪ ꓪ ꓛꓳ ꓪ ꓪ ꓞꓳ ꓪ ꓪ ꓪ ꓵ ꓪ ꓪ ꓝꓲ ꓪ ꓣꓳ ꓠꓲꓹ ꓟ ꓐꓰ ꓣꓳ ꓬꓰˍ ꓟ ꓗꓪ ꓡꓯꓼ ꓫꓵ ꓡꓯꓼ ꓫꓵ ꓫꓬꓹ ꓐꓴ ꓣꓳ ꓠꓬ ꓪꓴ-ꓢ ꓟꓲꓽ ꓙꓲ ꓗꓪ ꓮ ꓟꓬꓸ ꓟꓽ ꓞꓲ ꓒꓵꓽ ꓟ ꓒꓬꓱꓼ ꓡ ꓟ ꓠꓬ ꓪꓴ-ꓢ ꓐꓯ ꓘꓶ ꓕꓲ ꓟ ꓗꓪ ꓐꓰ ꓥ ꓐꓷ꓿ ꓢ-ꓟ-ꓡꓲ ꓤ ꓟꓶ ꓤ ꓡꓶꓸ ꓑ ꓙꓽˍ ꓟ ꓠꓬ ꓪꓴ-ꓢ ꓐꓯ ꓘꓶ ꓢꓲ ꓒꓽ ꓬꓰ-ꓢꓴ ꓫꓸ ꓕꓱˍ ꓟ ꓐꓯ ꓘꓶ ꓗꓪ ꓐꓰ ꓬꓲ ꓠꓲꓹ ꓟ ꓐꓰ ꓬꓲ ꓬꓰˍ ꓟ ꓙꓲꓽ ꓡꓶꓸ ꓑ ꓙꓽˍ ꓡꓳ꓿ ꓠꓬꓲꓸ ꓟꓲ ꓣꓳ ꓔꓯ ꓫꓴꓹ ꓮ ꓡꓯ ꓣꓳ ꓔꓯ ꓦ ꓗꓪ ꓡꓶꓸ ꓑ ꓙꓽ ꓠꓹ ꓟ ꓐꓱ ꓶ ꓠꓬ ꓪꓴ-ꓢ ꓐꓯ ꓘꓶ ꓕꓲ ꓟ ꓗꓪ ꓐꓰ ꓥ ꓐꓷ꓿ ꓪꓴ-ꓢ ꓐꓯ ꓘꓶ ꓠꓬ ꓦ ꓜꓽ ꓓꓴ꓾ ꓪꓴ-ꓢ ꓐꓯ ꓘꓶ ꓠꓬ ꓣꓳ ꓚꓱꓹ ꓔꓯ ꓟꓸ ꓖꓶ ꓓꓴ ꓥ ꓐꓷ꓿ ꓖꓳ ꓡꓱ ꓠꓬꓲ ꓪꓴ-ꓢ ꓐꓯ ꓘꓶ ꓵ ꓟ ꓠꓬ ꓕꓽ ꓐꓴ ꓡꓯ꓿ ꓠꓱꓸ ꓐꓯꓼ ꓠꓱꓸ ꓙꓲ ꓟ ꓔꓯ ꓬꓰˍ ꓟ ꓖꓶ ꓮꓸ ꓫꓵ ꓘꓶꓻ ꓡꓶꓽ ꓙ ꓟꓽ ꓙꓳ꓿ ꓖꓳ ꓡꓱˍ ꓟꓲ ꓪꓴ-ꓢ ꓐꓯ ꓘꓶ ꓵ ꓠꓹ ꓟ ꓖꓶ ꓣꓳ ꓕꓽ ꓐꓴ ꓡꓯ꓿ ꓮꓽ ꓘꓶꓸ ꓢꓯꓼ ꓕꓵꓼ ꓪ ꓝꓲ ꓡꓯ꓿ ꓢ-ꓟ-ꓡꓲ ꓤ ꓟꓶ ꓤ ꓠꓬ ꓬꓲ ꓜꓶꓻ ꓔꓯ ꓢꓲ ꓒꓽ ꓬꓰ-ꓢꓴ ꓡꓰ ꓫꓬꓹ ꓔꓱꓹ ꓖꓶꓳ꓿ ꓧꓶꓸ ꓙꓬ ꓗꓪ ꓠꓬ ꓙ ꓖꓴ ꓙ ꓐꓽ ꓗꓪ ꓶꓻ ꓔꓬ ꓢꓴ ꓥ ꓡꓳ꓿ ꓖꓳ ꓡꓱˍ ꓟꓲ ꓮ ꓟꓶ ꓠꓬ ꓢꓲ ꓒꓽ ꓬꓰ-ꓢꓴ ꓔꓯ ꓣꓱꓽ ꓙ ꓢꓴ ꓶꓻ ꓓꓳ ꓫꓱꓹ ꓓꓳ ꓟꓸ ꓢꓴ ꓒꓬꓱꓼ ꓡ ꓟ ꓥꓳ꓿ ꓧꓶꓸ ꓕꓯ ꓬꓲ ꓞꓳ ꓙꓳ ꓗꓷˍ ꓟ꓾ ꓧꓶꓸ ꓕꓯ ꓬꓲ ꓢꓴ ꓤ ꓖꓴ ꓦꓴˍ ꓟ ꓟꓲꓽ ꓬꓲ ꓟꓽ ꓬꓲ ꓪ꓾ ꓶꓻ ꓓꓳ ꓫꓱꓹ ꓓꓳ ꓟꓸ ꓢꓴ ꓒꓬꓱꓼ ꓡ ꓟ ꓥꓳ꓿ ꓮꓸ ꓫꓵ ꓐꓴ ꓓꓴ ꓪꓴ-ꓢ ꓐꓯ ꓘꓶ ꓬꓲ ꓠꓲꓹ ꓟ ꓠꓯꓸꓼ ꓗꓪ ꓬꓯꓼ ꓡꓰ ꓢꓲ ꓪꓴ-ꓢ ꓐꓯ ꓘꓶ ꓜꓻ ꓫꓵꓸ ꓠꓬ ꓬꓲ ꓠꓲꓹ ꓟ ꓗꓪ ꓐꓰ ꓣꓳ ꓓꓳ ꓡ ꓢꓲ ꓠꓲ ꓢꓴ ꓔꓯ ꓖꓶ ꓟꓸ ꓖꓶ ꓓꓴ ꓒꓬꓱꓼ ꓡ ꓟ ꓠꓬ ꓪꓴ-ꓢ ꓐꓯ ꓘꓶ ꓕꓲ ꓟ ꓑꓶꓸ ꓓꓴ ꓥꓳ꓿ ꓖꓳ ꓡꓱ ꓠꓬꓲ ꓪꓴ-ꓢ ꓐꓯ ꓘꓶ ꓠꓬ ꓞꓳ ꓤ ꓠꓲꓹ ꓟ ꓐꓰ ꓞꓳ ꓤ ꓬꓰˍ ꓟ ꓔꓯ ꓡꓶꓸ ꓑ ꓢꓴ ꓥ ꓐꓷ ꓐꓰ ꓣꓳ ꓕꓱ ꓡꓱ ꓢꓷꓸ ꓪ ꓓꓻˍ ꓡꓳ꓿ ꓟꓴꓽ ꓖꓪ ꓕꓳ ꓶ 37 ꓚꓱꓹ ꓗꓪ ꓡꓳꓸ ꓠꓬꓲ ꓡꓯ꓿ ꓟꓴꓽ ꓖꓪ ꓕꓳ ꓶ 37 ꓕꓱ 5 ꓝꓲ꓿ ꓟꓴꓽ ꓖꓪ ꓕꓳ ꓶ 37 ꓕꓱ 5 ꓝꓲ ꓗꓪ ꓕꓱ ꓡꓱ ꓐꓯˍ꓾ ꓠꓴ ꓚꓱꓹ ꓮꓽ ꓙꓵ ꓬꓲ ꓧꓳꓽ ꓧꓪ ꓔꓯ ꓡꓯꓼ ꓙꓱ ꓢꓲ ꓬꓲ ꓔꓯ ꓦ ꓡꓱ꓿ ꓖꓳ ꓡꓱ ꓠꓬ ꓬꓲ ꓡꓰ ꓒꓬꓱꓼ ꓡ ꓝꓲˍ ꓥꓳ꓿ ꓕꓲ ꓬꓲꓼ ꓤ ꓠꓬꓲ ꓤ ꓐꓴ꓾ ꓠꓴ ꓚꓱꓹ ꓮꓽ ꓙꓵ ꓐꓯˍ ꓟ ꓕꓲ ꓐꓱ ꓐꓱ ꓡꓯꓼ ꓙꓱ ꓟꓽ ꓐꓯˍ ꓟ꓿ ꓖꓳ ꓡꓱ ꓣꓳ ꓟꓲ ꓠꓯ ꓗꓪ ꓢꓯꓸ ꓔꓯ ꓓꓳ ꓣꓳ ꓮꓸ ꓫꓵ ꓬꓰˍ꓾ ꓣꓳ ꓠꓬ ꓶꓻ ꓡꓯꓼ ꓖꓶ ꓬꓰˍ ꓥꓳ ꓙꓲˍ ꓥꓳ꓾ ꓔꓶ ꓤ ꓔꓶ ꓓꓳˍ ꓟ ꓖꓶ ꓬꓰˍ ꓥꓳ ꓙꓲˍ ꓥꓳ꓾ ꓦꓵꓻ ꓙꓱꓽ ꓟꓽ ꓥ꓾ ꓙꓱꓽ ꓤ ꓟ ꓤ ꓦꓵꓻ ꓟ ꓖꓶ ꓣꓳ ꓬꓰˍ ꓥꓳ꓿ ꓥ ꓠꓬ ꓢꓷꓸ ꓠꓲꓹ ꓥ ꓟꓲ ꓢꓪꓸ ꓥꓳ꓾ ꓪꓴ-ꓢ ꓟꓲꓽ ꓥ ꓟꓲ ꓬꓰˍ ꓥꓳ꓿ ꓮꓽ ꓙꓵ ꓟ ꓪꓴ-ꓢ ꓔꓯ ꓡꓯꓼ ꓚꓱꓹ ꓙꓳ ꓠꓴ ꓚꓱꓹ ꓐꓱ ꓶ ꓒꓬꓱꓼ ꓡ ꓝꓲˍ ꓥꓳ ꓐꓰ ꓕꓱ ꓡꓱ ꓐꓯˍ ꓟ ꓥꓳ ꓥ꓿ ꓖꓳ ꓡꓱ ꓠꓬꓲ ꓢꓲ ꓒꓽ ꓬꓰ-ꓢꓴ ꓬꓲ ꓐꓯ ꓘꓶꓽ ꓗꓪ ꓐꓰ ꓣꓳ ꓠꓬ ꓕꓱ ꓡꓱ ꓐꓰ ꓬꓲ ꓠꓯꓸꓼ ꓗꓪ ꓣꓳ ꓕꓱ ꓡꓱ ꓞꓳ ꓙꓳ ꓗꓷˍ ꓠꓬ ꓠꓯ ꓞꓲꓼˍ ꓟ ꓗꓪ ꓐꓰ ꓠꓬꓲ ꓟꓳꓻ ꓓꓴ ꓗꓪ ꓓꓵꓽ ꓙˍ ꓥꓳ꓿ ꓥꓳ ꓡꓳꓸ ꓓꓴ ꓟꓽ ꓙꓳˍ ꓟ ꓗꓪ ꓐꓰ ꓥꓳ ꓡꓳꓸ ꓓꓴ ꓙꓳˍ ꓟ ꓗꓪ ꓓꓵꓽ ꓙˍ ꓥꓳ꓿ ꓖꓳ ꓡꓱ ꓠꓬꓲ ꓢ-ꓟ-ꓡꓲ ꓤ ꓟꓶ ꓤ ꓠꓬ ꓥꓳ ꓡꓳꓸ ꓓꓴ ꓟꓽ ꓙꓳˍ ꓟ ꓗꓪ ꓐꓰ ꓥꓳ ꓡꓳꓸ ꓓꓴ ꓙꓳˍ ꓟ ꓗꓪ ꓑꓲꓽ ꓬꓰˍ ꓡꓳ꓿ ꓠꓯ ꓞꓲꓼˍ ꓟ ꓗꓪ ꓠꓲꓹ ꓒꓳꓼ ꓠꓲꓹ ꓙꓰˍ ꓟ ꓗꓪ ꓔꓬ ꓟ ꓗꓪ ꓐꓰ ꓥꓳ ꓡꓳꓸ ꓓꓴ ꓙꓳˍ ꓟ ꓗꓪ ꓑꓲꓽ ꓬꓰˍ ꓟ ꓥꓳ꓿ ꓖꓳ ꓡꓱ ꓠꓬꓲ ꓢꓲ ꓒꓽ ꓪꓴ-ꓢ ꓠꓬ ꓣꓳ ꓜꓶꓻ ꓔꓯ ꓫꓬꓹ ꓑꓱ ꓢꓴ ꓥ ꓐꓷ꓿ ꓪꓴ-ꓢ ꓐꓯ ꓘꓶ ꓠꓬ ꓣꓳ ꓜꓶꓻ ꓔꓯ ꓫꓬꓹ ꓑꓱ ꓓꓴ ꓥ ꓐꓷ꓿ ꓮ ꓟꓶ ꓝꓮꓲ ꓟꓸ ꓟꓲ ꓬꓲ ꓟꓶ ꓕꓲ ꓝꓲꓸ ꓵ ꓢꓲ ꓡꓯ꓿ 1 ꓒꓲ-ꓕꓱ ꓕꓳ 5 ꓕꓱ꓾ 1 ꓒꓲ-ꓕꓱ ꓕꓳ 5 ꓕꓱ 7 ꓝꓲꓸ ꓗꓪ ꓕꓱ ꓡꓱ ꓐꓯˍ꓾ ꓠꓴ ꓪꓽ ꓙꓽ ꓫꓸ ꓟ ꓮꓽ ꓙꓵ ꓪꓴ-ꓢ ꓔꓯ ꓡꓯꓼ ꓙꓱ ꓖꓶ꓿ ꓮ ꓡꓲꓳ ꓐꓯ ꓠꓬ ꓬꓲ ꓠꓽ ꓠꓴ ꓪꓽ ꓔꓯ ꓙꓽ ꓗꓴˍ ꓥꓳ꓿ ꓔꓯ ꓗꓪ ꓠꓯꓹ ꓬꓲ ꓐꓶꓹ ꓕꓲ ꓟꓶ ꓔ ꓡꓳ ꓠꓯ ꓙꓽ ꓫꓸ ꓟ ꓖꓶ ꓡꓯꓼ ꓙꓱ ꓐꓯˍ ꓥ꓿ ꓣꓳ ꓔꓱꓹ ꓣꓳ ꓖꓳ ꓘꓳ ꓛꓲ ꓛꓲ ꓕꓽ ꓔꓬ ꓪꓴ-ꓢ ꓔꓯ ꓡꓯꓼ ꓙꓱ ꓕꓱ ꓡꓱ ꓐꓯˍ꓿ ꓮꓽ ꓟꓲ ꓟꓶꓼ ꓘꓶꓽ ꓗꓪ ꓧꓶꓽ ꓟꓵꓽ ꓗꓪ ꓟꓵꓽ ꓮꓽ ꓘꓶꓸ ꓓꓵ ꓖꓳ ꓟ ꓓꓳ ꓡꓲ ꓢꓴ ꓐꓴ ꓠꓬ ꓮꓽ ꓘꓶꓸ ꓙꓳ ꓠꓲꓸ ꓐꓯꓼ ꓢꓴ ꓮꓽ ꓟꓲ ꓙꓳˍ ꓠꓯ ꓪꓴꓸ ꓡꓰ ꓮꓽ ꓟꓲ ꓡꓲ ꓢꓴ ꓐꓯ ꓡꓳ꓿ ꓮ ꓠꓯ ꓙꓳ ꓠꓲ ꓗꓷ ꓔ ꓟꓽ ꓑꓶꓸ ꓟ ꓐꓯ ꓙꓳ ꓪꓽ ꓓꓲ ꓪꓽ ꓬꓯꓼ ꓔꓴ ꓟꓶꓽ ꓔ ꓔꓬ ꓐꓷ ꓙꓳˍ ꓥ꓿ ꓖꓳ ꓡꓱ ꓟꓲ ꓟꓸ ꓒ ꓕꓲ ꓐꓯ ꓖꓶ ꓡ ꓟ ꓕꓽ ꓙꓳ ꓪꓽ ꓘꓴ ꓪꓴ-ꓢ ꓠꓲ ꓬꓰ ꓡ ꓥ ꓐꓯ ꓔ ꓗꓷ ꓠꓯꓸ ꓕꓲ ꓧꓪꓹ ꓓꓵ ꓐꓯ ꓡꓰ ꓟꓽ ꓓꓵ ꓡ ꓕꓱ ꓡꓱ ꓗꓷ ꓡꓰ ꓪ꓿ ꓖꓳ ꓡꓱ ꓠꓬꓲ ꓣꓳ ꓙꓽ ꓫꓸ ꓟ ꓙꓲ ꓥ ꓟꓲ ꓪꓴ-ꓢ ꓔꓯ ꓡꓯꓼ ꓙꓱ ꓡꓯ꓿ ꓖꓳ ꓡꓱ ꓠꓬꓲ ꓢꓲ ꓒꓽ ꓬꓰ-ꓢꓴ ꓠꓬ ꓢ-ꓟ-ꓡꓲ ꓬꓲ ꓜꓶꓻ ꓤ ꓟꓶ ꓤ ꓬꓲ ꓜꓶꓻ ꓔꓯ ꓡꓶꓸ ꓑ ꓙꓰ ꓝꓲˍ ꓟ ꓡꓰ ꓐꓰ ꓪꓴ-ꓢ ꓐꓯ ꓘꓶ ꓠꓬ ꓣꓳ ꓜꓶꓻˍ ꓐꓰ ꓣꓳ ꓬꓰˍ ꓟ ꓟꓲꓽ ꓗꓪ ꓡꓶꓸ ꓑ ꓡꓰ ꓝꓲ ꓐ ꓡ ꓥ꓿ ꓖꓳ ꓡꓱ ꓠꓬꓲ ꓪꓴ-ꓢ ꓐꓯ ꓘꓶ ꓠꓯꓸꓼ ꓗꓪ ꓢꓯꓸ ꓔꓬ ꓢꓲ ꓦ ꓗꓪ ꓡꓯꓼ ꓫꓵ ꓪꓴꓽ ꓡ ꓝꓲ ꓡꓯ ꓐꓰ ꓟꓸ ꓟꓲ ꓗꓪ ꓐꓰ ꓕꓲ ꓗ ꓕꓲ ꓘꓶꓽ ꓢꓯꓼ ꓖꓶˍ ꓟ ꓕꓱ ꓗꓪ ꓛꓲ ꓥꓳ꓿ ꓪꓽ ꓘꓴˍ ꓥꓳ꓿ ꓐꓹ ꓐ ꓪꓴ-ꓢ ꓠꓬꓲꓸ ꓟꓲ ꓠꓴ ꓐꓯ ꓘꓶ ꓢꓳ ꓟꓶˍ ꓟ ꓦ ꓗꓪ ꓡꓯꓼ ꓫꓵ ꓪꓴꓽ ꓡ ꓝꓲ꓿ ꓢ-ꓟ-ꓡꓲ ꓤ ꓟꓶ ꓤ ꓔꓯ ꓞꓳ ꓙꓳ ꓚꓱꓹ ꓗꓪ ꓢꓷꓸ ꓡ ꓟ ꓔꓱꓹˍ ꓟ ꓤ ꓟꓶ ꓤ ꓒꓬꓱꓼ ꓡ ꓝꓲˍ ꓟ ꓠꓽ ꓢꓲ ꓒꓽ ꓬꓰ-ꓢꓴ ꓐꓯ ꓘꓶ ꓗꓪ ꓐꓰ ꓥꓳ꓿ ꓠꓬꓲꓸ ꓟꓲ ꓠꓴ ꓐꓯ ꓘꓶ ꓕꓱ ꓟ ꓥꓪˍ ꓟꓲ ꓥꓪ ꓠꓴꓽ ꓐꓱ ꓶ ꓥ ꓡꓳ꓿ ꓖꓳ ꓡꓱ ꓠꓬꓲ ꓥꓪ ꓠꓴꓽ ꓚꓱꓹ ꓮꓽ ꓙꓵ ꓪꓴ-ꓢ ꓔꓯ ꓡꓯꓼ ꓙꓱ ꓢꓲ ꓥꓪ ꓠꓴꓽ ꓬꓰˍ ꓟ ꓟꓲꓽ ꓥ ꓕ ꓑꓳꓸ ꓗꓪ ꓒꓬꓱꓼ ꓡ ꓠꓬ ꓙꓽ ꓫꓸ ꓓꓴ ꓮꓽ ꓙꓵ ꓠꓴ ꓔꓯ ꓡꓯꓼ ꓙꓱˍ ꓠꓬ ꓪꓴ-ꓢ ꓠꓴ ꓠꓲꓹ ꓒꓴˍ ꓟ ꓠꓯꓸꓼ ꓗꓪ ꓥ ꓠꓬ ꓠꓲꓹ ꓪꓴꓽˍ ꓟ ꓠꓲꓹ ꓟ ꓙꓵꓻ ꓠꓲꓹ ꓙꓳˍ ꓟ ꓡ ꓞꓳ ꓒꓬꓱꓼ ꓡ ꓡꓳ ꓐꓯˍ ꓟ ꓠꓴ ꓐꓯ ꓘꓶꓽ ꓗꓪ ꓐꓰ ꓕꓲ ꓗ ꓕꓲ ꓘꓶꓽ ꓢꓳ ꓗꓷˍ ꓟ ꓥꓪ ꓠꓴꓽ ꓐꓱ ꓶ ꓙꓲ ꓖꓴ ꓒꓬꓱꓼ ꓡ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿